ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓟꓶ ꓝꓲ꓿ ꓠꓬꓲ ꓟꓲ ꓕꓱ ꓕꓲ ꓙꓵꓹ ꓗꓪ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓠꓬ ꓫꓵꓻ ꓟ ꓬꓲ ꓙꓲ ꓖꓴ ꓔꓯ ꓟꓳꓸ ꓙ ꓡꓯꓽ ꓘꓳ ꓙꓰ ꓓꓴ ꓥ ꓪ꓿ ꓒꓲ-ꓡꓲ-ꓒꓲ 1 ꓕꓱ 21 ꓝꓲꓸ ꓗꓪ ꓐꓰ ꓪꓴꓸ ꓔꓴˍ ꓥꓳ꓿ ꓒꓲ-ꓡꓲ-ꓒꓲ ꯊꓳ ꓶ 1 ꓕꓱ 21 ꓝꓲꓸ꓿ ꓮ ꓡꓲꓳ ꓐꓯ ꓠꓬ ꓥꓪ ꓢꓯꓸ ꓔꓬ ꓟ ꓠꓬ ꓙꓲ-ꓢꓴ ꓐꓱ ꓶ ꓥ ꓢꓲ ꓥꓪ ꓫꓵꓻˍ ꓟ ꓠꓬ ꓙꓲ ꓖꓴ ꓬꓲ ꓐꓶꓹ ꓟꓶˍ ꓟ ꓥ ꓡꓳ꓿ ꓒꓳ-ꓡꓳ ꓡꓰ ꓐꓯˍ ꓟ ꓠꓬ ꓥꓪ ꓢꓯꓸ ꓔꓬ ꓟ ꓠꓬ ꓶꓼ ꓓꓳ ꓫꓱꓹ ꓓꓳ ꓚ ꓠꓹ ꓟ ꓙꓲ-ꓢꓴ ꓐꓱ ꓶ ꓥꓳ꓿ ꓖꓳ ꓡꓱ ꓖꓶ ꓠꓲ ꓥꓪ ꓫꓵꓻ ꓚꓰꓼ ꓥꓳ ꓐꓯ ꓠꓬ ꓙꓲ ꓖꓴ ꓟ ꓬꓲ ꓐꓶꓹ ꓟꓶˍ ꓥ꓿ ꓢꓯꓸ ꓔꓬ ꓟ ꓕꓯꓽ ꓢꓲ ꓗꓪ ꓠꓬ ꓫꓵꓻˍ ꓟ ꓫꓵꓻ ꓕꓯꓽ ꓢꓲ ꓠꓲ ꓙꓲ ꓖꓴ ꓟ ꓬꓲ ꓐꓶꓹ ꓟꓶˍ ꓥ꓿ ꓕꓱ ꓡꓱ ꓐꓯˍ ꓕꓱ ꓟ ꓔꓯ ꓓꓵꓽ ꓙꓽ ꓓꓵꓽ ꓙꓽ ꓥꓳ ꓐꓯ ꓥꓳ ꓐꓯ ꓠꓬ ꓪꓴꓸ ꓡꓰ ꓐꓯ ꓠꓬ ꓫꓵꓻ ꓕꓯ ꓟꓸ ꓟꓲ ꓟꓵꓽ ꓖꓶ ꓟꓸ ꓟꓲ ꓟ ꓚ ꓬꓯꓼ ꓥ꓿ ꓕꓲ ꓫꓬꓼ ꓫꓬꓼ ꓔꓳ ꓓꓵꓽ ꓙꓽ ꓓꓴ ꓖꓶ ꓮꓽ ꓘꓶꓹ ꓙꓳ ꓡ꓿ ꓫꓵꓻ ꓕꓽ ꓢꓲ ꓐꓶꓹ ꓙꓲ ꓖꓴ ꓙꓳ ꓫꓵꓽ ꓠꓽ ꓢꓯꓸ ꓠꓬꓲ ꓕꓽ ꓢꓲ ꓟꓴꓽ ꓗꓪ ꓡꓯꓼ ꓫꓴ ꓗꓷ ꓧꓪ ꓪ ꓥ꓾ ꓶꓼ ꓓꓳ ꓫꓱꓹ ꓓꓳ ꓟꓲꓽ ꓗꓪ ꓗꓷ ꓢꓯꓼ ꓕꓵꓼ ꓪ ꓥ꓾ ꓢꓯꓸ ꓔꓬ ꓕꓽ ꓢꓲ ꓙꓲ ꓖꓴ ꓙꓳ ꓟꓽ ꓥ꓾ ꓫꓵꓻ ꓕꓽ ꓢꓲ ꓠꓲ ꓪꓽ ꓜꓲ ꓙꓲ ꓖꓴ ꓙꓳ ꓟ ꓮꓸ ꓫꓵ ꓔꓯ ꓐꓯ ꓠꓲꓹ ꓐꓯ ꓓꓴ ꓟ ꓓꓵꓽ ꓙꓽ ꓖꓪꓽ ꓠꓬꓲ ꓓꓴ ꓗꓹ ꓟꓬꓹ ꓙꓳ꓿ ꓖꓳ ꓡꓱ ꓥ ꓟꓲ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓠꓬ ꓫꓵꓻˍ ꓟ ꓬꓲ ꓙꓲ ꓖꓴ ꓐꓯ ꓢꓲ ꓕꓱ ꓡꓱ ꓙꓻ ꓡꓯꓽ ꓘꓳ ꓙꓰ ꓓꓴ ꓥ ꓪ꓿ ꓬꓲ ꓚꓰꓹ ꓪꓴ 2 ꓕꓱ 22꓾ ꓖꓳ ꓕꓯ ꓬꓰ-ꓧꓳ-ꓧꓪ ꓪꓴ-ꓢ ꓠꓬ ꓮꓸ ꓓꓯꓽ ꓗꓪ ꓐꓰ ꓣꓴ ꓓꓳ ꓡ ꓟ ꓠꓱꓸ ꓖꓴꓽ ꓖꓳ ꓟ ꓡꓰ ꓤ ꓟꓶ ꓤ ꓕꓲ ꓣꓳ ꓫꓬꓹ ꓢꓲ ꓬꓲ ꓡꓰ ꓮꓸ ꓓꓯꓽ ꓔꓯ ꓧꓳꓽ ꓔꓯꓹ ꓡ ꓡꓳ꓿ ꓗꓽ ꓕꓯ ꓗꓪ ꓐꓯ ꓕꓽ ꓠꓽ 21 ꓝꓲꓸ ꓗꓪ ꓐꓯ ꓠꓬ꓾ ꓖꓳ ꓡꓱ ꓠꓬꓲ ꓬꓰ-ꓧꓳ-ꓧꓪ ꓪꓴ-ꓢ ꓡꓰ ꓮꓸ ꓓꓯꓽ ꓕꓯꓽ ꓢꓲ ꓗꓪ ꓬꓲꓼ ꓟꓶˍ ꓟ ꓬꓲꓼ ꓡ ꓝꓲˍ ꓠꓬꓲ ꓬꓲꓼ ꓟꓶ ꓡꓰꓳ꓿ ꓚꓽ ꓚꓽ ꓚꓵ ꓚꓵ ꓐꓯ ꓥꓳ ꓐꓯ ꓠꓬ ꓟꓸ ꓒ ꓙꓰ ꓢꓰ ꓠꓲ ꓫꓬꓹ ꓟ ꓕꓲ ꓑꓶ ꓗꓪ ꓠꓬ ꓬꓲꓼ ꓟꓶ ꓡꓲꓽ ꓡꓰꓳ ꓕꓱ ꓐꓯ ꓫꓵ꓿ ꓮ ꓬꓲꓼ ꓔ ꓠꓲ ꓫꓬꓹ ꓔ ꓟ ꓕꓲ ꓑꓶ ꓗꓪ ꓖꓶ ꓬꓲꓼ ꓟꓶ ꓡꓲꓽ ꓡꓰꓳ ꓐꓯ ꓫꓵ꓿ ꓬꓲꓼ ꓟꓶˍ ꓟ ꓠꓬ ꓮ ꓕꓯꓽ ꓟꓶ ꓕꓯ ꓟꓶˍ ꓟ ꓔꓲ ꓥ ꓪ꓿ ꓣꓳ ꓠꓬ ꓲ ꓟꓶ ꓠꓬ ꓧꓪꓸ ꓛꓲ ꓡ꓾ ꓲ ꓟꓶ ꓠꓬ ꓧꓪꓸ ꓛꓲ ꓡ꓿ ꓖꓳ ꓡꓱ ꓥ ꓟꓲ ꓔꓲ ꓗꓪ ꓐꓯ ꓠꓲꓹ ꓫꓵˍ ꓟ ꓠꓬ ꓬꓲꓼ ꓟꓶ ꓡꓲꓽ ꓡꓰꓳ ꓐꓯˍ ꓟ ꓕꓱ ꓟ ꓠꓽ ꓠꓲ ꓖꓪ ꓥ ꓒꓳꓹ ꓩꓴ ꓡꓰ ꓖꓪ ꓒꓳꓹ ꓡꓳ ꓖꓪ ꓓꓳꓽ ꓓꓳˍ ꓢꓲ ꓓꓱꓼ ꓡꓰ ꓔ ꓑꓳꓸ ꓥ ꓩꓴ ꓡ ꓔ ꓑꓳꓸ ꓓꓳꓽ ꓓꓳˍ ꓕꓲ ꓫꓵꓽ ꓟ ꓳꓸ ꓟ ꓠꓬ ꓬꓲꓼ ꓟꓶ ꓡꓲꓽ ꓡꓰˍ ꓟ ꓠꓬ ꓒꓱ-ꓡꓱ ꓔꓳꓸ ꓫꓵꓽ ꓥ꓿ ꓐꓯ ꓠꓲꓹ ꓫꓵˍ ꓟ ꓠꓬ ꓕꓲ ꓑꓹ ꓤ ꓫꓵꓻ ꓐꓯ ꓠꓲꓹ ꓫꓵˍ ꓟ ꓬꓲ ꓟꓸ ꓟꓲꓽ ꓥꓳ꓿ ꓮꓸ ꓓꓯꓽ ꓔꓯ ꓪꓴ-ꓢ ꓡꓰ ꓬꓲꓼ ꓟꓶˍ ꓟ ꓬꓯꓼ ꓡ ꓝꓲ ꓢꓲ ꓠꓲ ꓢꓲꓹ ꓓꓱꓽˍ ꓡꓰ ꓐꓰ ꓠꓲ ꓓꓳꓽ ꓬꓲ ꓝꓲ ꓪ꓿ ꓕꓱ ꓡꓱ ꓓꓳꓽ ꓬꓰˍ ꓟ ꓑꓶꓸ ꓓꓴ ꓠꓱ ꓖꓳꓽ ꓕꓲ ꓛꓲ ꓚꓵꓹ ꓓꓳ ꓡ ꓢꓲ ꓠꓲ ꓤ ꓟꓶ ꓤ ꓕꓲ ꓣꓳ ꓚꓰꓼ ꓓꓳ ꓡ ꓓꓴ ꓟ ꓥꓳ꓿ ꓮꓽ ꓫꓵ ꓪꓴꓸ ꓠꓬꓲ ꓮꓸ ꓓꓯꓽ ꓫꓵꓽˍ ꓟ ꓬꓲ ꓙꓲ ꓖꓴ ꓔꓯ ꓟꓳꓸ ꓡꓳꓸ ꓠꓬ ꓕꓯ ꓮꓸ ꓓꓯꓽ ꓟꓽ ꓫꓵꓹ ꓚꓰꓼ ꓥꓳ ꓐꓯ ꓠꓬ ꓞꓳ ꓟꓬꓽ ꓪꓽ ꓟꓬꓽ ꓡ ꓓꓴ ꓖꓶ ꓟꓽ ꓙꓳ꓿ ꓤ ꓟꓶ ꓤ ꓖꓶ ꓮ ꓗꓪ ꓚꓳꓸ ꓓꓳ ꓡ ꓓꓴ ꓖꓶ ꓟꓽ ꓙꓳ꓿ ꓤ ꓟꓶ ꓤ ꓲ ꓪꓽ ꓐꓱ ꓫꓵꓽ ꓖꓶ ꓮ ꓕꓯꓹ ꓟꓽ ꓙꓳ ꓡ꓿ ꓮꓸ ꓓꓯꓽ ꓫꓵꓻ ꓧꓪꓽ ꓠꓲꓹ ꓢꓲ ꓠꓲ ꓮꓸ ꓓꓯꓽ ꓬꓲꓼ ꓟꓶ ꓡꓲꓽ ꓡꓰˍ ꓟ ꓑꓶꓸ ꓓꓴ ꓪꓴ-ꓢ ꓡꓰ ꓠꓱ ꓖꓳꓽ ꓕꓲ ꓛꓲ ꓣꓳ ꓓꓳ ꓡ ꓟ ꓑꓶꓸ ꓓꓴ ꓤ ꓟꓶ ꓤ ꓲ ꓪꓽ ꓓꓳ ꓡ꓿ ꓲ ꓪꓽ ꓠꓬ ꓮꓸ ꓓꓯꓽ ꓐꓰ ꓫꓸ ꓕꓱ ꓛꓳꓽ ꓒꓯꓹ ꓐꓰ ꓪꓽ ꓡꓯꓽ ꓪꓽ ꓡꓯꓽ ꓧꓪ ꓟ ꓛꓳꓽ ꓒꓯꓹ ꓒꓬꓱꓼ ꓡ꓿ ꓖꓳ ꓟ ꓕꓯꓽ ꓢꓲ ꓗꓪ ꓤ ꓟꓬꓽ ꓠꓱ ꓟꓬꓽ ꓡ ꓝꓲˍ ꓟ ꓮꓸ ꓓꓯꓽ ꓫꓵꓻˍ ꓟ ꓙꓲ ꓖꓴ ꓠꓬ ꓤ ꓟꓶ ꓤ ꓒꓬꓱꓼ ꓡ꓾ ꓤ ꓦꓵ ꓠꓱ ꓦꓵ ꓡ꓾ ꓞꓳ ꓤ ꓪꓽ ꓤ ꓟꓶ ꓡ ꓟꓬꓽ ꓡ ꓐꓶꓹ ꓡ꓿ ꓕꓱ ꓟ ꓮꓸ ꓓꓯꓽ ꓫꓵꓻ ꓧꓪꓽ ꓠꓲꓹ ꓢꓲ ꓥ꓿ ꓮꓸ ꓓꓯꓽ ꓟꓽ ꓫꓵꓻ ꓚꓰꓼ ꓥꓳ ꓐꓯ ꓠꓬ ꓬꓲ ꓕꓲ ꓟ ꓔꓵꓸ ꓬꓲ ꓐꓶꓹ ꓐꓶꓹ ꓡ ꓓꓴ ꓟꓽ ꓙꓳ꓾ ꓟꓬꓽ ꓡ ꓓꓴ ꓟꓽ ꓙꓳ꓾ ꓙꓲ ꓖꓴ ꓟꓽ ꓙꓳ꓿ ꓬꓲ ꓖꓳ ꓡꓱ ꓥ ꓪ꓿ ꓖꓳ ꓡꓱ ꓠꓬꓲ ꓟ ꓑꓶꓸ ꓓꓴ ꓪꓴ-ꓢ ꓡꓰ ꓮꓸ ꓓꓯꓽ ꓔꓯ ꓕꓲ ꓑꓹ ꓤ ꓬꓲꓼ ꓟꓶ ꓡꓰ ꓝꓲ ꓪ꓿ ꓬꓲꓼ ꓟꓶ ꓡꓰ ꓝꓲˍ ꓕꓯ ꓤ ꓟꓶ ꓤ ꓕꓲ ꓣꓳ ꓫꓬꓹ ꓓꓳ ꓡ ꓢꓲ ꓠꓴ ꓬꓲ ꓟꓲ ꓟ ꓡꓰ ꓟꓬ ꓐꓯ ꓐꓯ ꓕꓯ ꓠꓬ ꓕꓱ ꓟ ꓠꓬ ꓥꓪ ꓧꓪꓽ ꓗꓪ ꓟ ꓧꓪꓽ ꓥꓳ꓾ ꓥꓪ ꓪꓴꓽ ꓔꓳ ꓗꓪ ꓟ ꓪꓴꓽ ꓔꓳ ꓥꓳ꓾ ꓬꓲ ꓔꓯ ꓠꓬ ꓤ ꓟꓶ ꓤ ꓟꓲ ꓖꓶ ꓠ ꓗꓹ ꓡꓳ ꓐꓰ ꓕꓱ ꓡꓱ ꓐꓯˍ ꓐꓷ꓿ ꓝꓲ ꓓꓴ ꓒꓳ-ꓡꓳ ꓠꓲꓹ ꓐꓯˍ ꓠꓬ ꓢꓯꓸ ꓔꓬ ꓟ ꓕꓯꓽ ꓢꓲ ꓠꓬ ꓫꓵꓻˍ ꓟ ꓙꓲ ꓖꓴ ꓙꓳ ꓥ ꓐꓯˍ ꓟ ꓠꓽ ꓠꓲ ꓮꓸ ꓓꓯꓽ ꓢꓯꓸ ꓔꓬ ꓟ ꓕꓯꓽ ꓢꓲ ꓠꓬ ꓮꓸ ꓓꓯꓽ ꓕꓲ ꓑꓹ ꓤ ꓫꓵꓻˍ ꓟ ꓠꓽ ꓠꓲ ꓬꓲ ꓙꓲ ꓖꓴ ꓟ ꓠꓽ ꓠꓲ ꓮꓽ ꓟꓬꓹ ꓫꓵꓽ ꓗꓪ ꓙꓲ ꓖꓴ ꓙꓳˍ ꓐꓷ ꓐꓰ ꓬꓲ ꓪꓴꓸ ꓕꓲ ꓘꓶꓽ ꓕꓲ ꓗꓪ ꓥ꓿ ꓠꓬꓲ ꓟ ꓕꓲ ꓟ ꓬꓳ-ꓠ 2 ꓕꓱ 15 ꓝꓲꓸ ꓗꓪ꓾ ꓬꓳ-ꓠ ꓕꓳ ꓶ 2 ꓕꓱ 15 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬ ꓬꓲ ꓪꓽ ꓡꓰ ꓬꓳ-ꓠ ꓔꓯ ꓔꓯꓹ ꓛꓵꓽ ꓢꓲ ꓬꓲꓻ ꓡꓴꓽ ꓐꓱ ꓗꓪ ꓡꓳ ꓧꓳꓽ ꓗꓷˍ ꓠꓬ ꓬꓲꓻ ꓡꓴꓽ ꓐꓱ ꓪꓳꓽˍ ꓟ ꓠꓽ ꓡꓰꓳ꓿ ꓬꓲꓻ ꓡꓴꓽ ꓐꓱ ꓕꓱ ꓟ ꓠꓯꓸꓼ ꓗꓪ ꓞꓳ ꓛꓴ ꓪꓽ ꓛꓴ ꓞꓰꓹ ꓡ ꓓꓴ ꓬꓰˍ ꓟ ꓦꓬꓼ ꓠꓬꓲ ꓗꓪ ꓬꓳ-ꓒ ꓡꓳ ꓒꓱ ꓗꓪ ꓐꓰ ꓙꓰ ꓗꓷ ꓗꓸ ꓠꓯꓸ ꓬꓲꓻ ꓡꓴꓽ ꓐꓱ ꓔꓱꓹ ꓦꓲ ꓗꓪ ꓛꓲ ꓡ ꓕꓯ ꓬꓲꓻ ꓡꓴꓽ ꓐꓱ ꓗꓪ ꓟꓽ ꓙꓰ ꓝꓳ ꓢꓴ ꓠꓬ ꓮꓽ ꓘꓶꓸ ꓟꓽ ꓢꓷ꓿ ꓖꓳ ꓖꓶ ꓙꓰ ꓝꓳ ꓢꓴ ꓥꓳ ꓐꓯ ꓥꓳ ꓐꓯ ꓠꓬ ꓕꓲ ꓗꓪ ꓖꓳ ꓪꓴꓸ ꓟ ꓛꓱꓼ ꓡꓰ ꓚꓬꓹ ꓟꓽ ꓠ ꓟ ꓪꓽ ꓚꓲ ꓡꓰ ꓟꓽ ꓙꓳ꓾ ꓮꓸ ꓫꓵ ꓡꓰ ꓟꓽ ꓙꓳ ꓟ ꓗꓪ ꓬꓲꓻ ꓙꓬ ꓕꓲ ꓔ ꓟ ꓗꓪ ꓗꓪ ꓑꓲ ꓡ ꓕꓽ ꓮ ꓡꓲ ꓔ꓿ ꓪꓴ-ꓢ ꓠꓬ ꓬꓳ-ꓠ ꓔꓯ ꓔꓳꓹ ꓢꓲ ꓠꓲ ꓕꓳ ꓥꓳꓽ ꓓꓽ ꓟ ꓙꓱꓼ ꓡ ꓝꓲ ꓪ꓿ ꓮ ꓡꓲ ꓡꓰ ꓟꓽ ꓠꓽ ꓡ ꓝꓲ ꓬꓲ ꓠꓽ ꓙꓳ ꓢ ꓚ ꓦꓲ ꓟ ꓙꓳ ꓖꓴꓽ ꓙꓴꓽ ꓖꓴꓽ ꓟꓲ ꓗꓷ ꓖꓴ ꓟ ꓗꓪ ꓢꓲ ꓠꓲ ꓐꓶꓽ ꓟ ꓒꓴ ꓤ ꓡꓰ ꓐꓰ ꓗꓶꓸ ꓡꓶꓽ ꓐꓯ ꓓꓳꓽ ꓠꓬ ꓢ ꓝꓴꓲ ꓢꓴꓲ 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 ꓥꓳ ꓐꓯ ꓠꓬ ꓦꓲ ꓐꓬꓱ ꓞꓳ ꓫꓵꓽ ꓬꓳ-ꓠ ꓟꓬꓹ ꓟ ꓕꓲ ꓟ ꓙꓳˍ ꓥ ꓐꓯꓳ꓿ ꓟꓲꓽ ꓦꓲ ꓕꓱ ꓟ ꓮ ꓗꓪ ꓚꓳ ꓙꓱꓽ ꓡ ꓡ꓾ ꓮꓸ ꓫꓵ ꓪꓴꓸ ꓠꓬ ꓥ ꓡ꓾ ꓬꓲꓻ ꓡꓯꓼ ꓟꓲꓽ ꓬꓲꓻ ꓧꓪꓸ ꓓꓽ ꓟ ꓮ ꓗꓪ ꓚꓳ ꓔꓴ ꓡ ꓡ ꓐꓯ ꓕꓽ ꓠꓯ ꓬꓳ-ꓠ ꓦꓲ ꓐꓬꓱ ꓞꓳ ꓤ ꓕꓱ ꓟ ꓥꓳ ꓐꓯ ꓡ ꓕꓽ ꓟꓲ ꓠꓬꓲ ꓟꓲ ꓠꓬꓲ ꓧꓪ ꓠꓬꓲ ꓧꓪ ꓠꓬꓲ ꓧꓪ ꓟꓽ ꓟꓳ꓿ ꓮ ꓡꓲ ꓡꓲ ꓧꓪ ꓟꓽ ꓟꓳ ꓕꓽ ꓚꓬꓴ ꓬꓲꓻ ꓓꓳ ꓓꓰꓺ ꓢꓲ ꓠꓲ ꓡꓲ ꓟ ꓬꓲ ꓓꓳ ꓓꓰꓺ ꓗꓪ ꓞꓳ ꓤ ꓔꓬ ꓖꓴ ꓟꓽ ꓥ ꓟ ꓶꓻ ꓤ ꓶꓻ ꓟꓲ ꓗꓷ ꓖꓴ ꓗꓪ ꓢꓲ ꓪꓴꓸ ꓗꓪ ꓡꓱꓼ ꓠꓬꓹ ꓐꓷ꓿ ꓦꓰ ꓬꓲ ꓟꓶ ꓒꓽꓳ ꓮꓸ ꓫꓵ ꓠꓬꓲ ꓔꓬ ꓥ꓾ ꓠꓴ ꓠꓴ ꓮꓸ ꓫꓵ ꓡ ꓞꓳ ꓥ꓾ ꓥ ꓠꓬ ꓬꓲꓻ ꓧꓪ ꓧꓪ ꓪꓴ-ꓢ ꓬꓲ ꓟꓷꓽ ꓠꓷꓹ ꓝꓸ ꓢꓴ ꓥ꓿ ꓮꓸ ꓫꓵ ꓪꓴꓸ ꓠꓬꓲ ꓗꓪ ꓙꓰ ꓚꓪ ꓥ꓾ ꓥ ꓔꓯ ꓠꓲ-ꓠꓲ-ꓪꓰ ꓗꓪ ꓙꓰ ꓐꓯ ꓢꓲ ꓥ ꓙꓰ ꓠꓲꓹ ꓟꓽ ꓫꓬ ꓠꓬꓲ ꓗꓪ ꓕ ꓫꓱ ꓫꓱ ꓗꓪ ꓔꓶꓽ ꓔꓳ ꓫꓵꓽ ꓥ ꓐꓯꓳ꓿ ꓖꓳ ꓡꓱ ꓠꓬꓲ ꓮ ꓡꓲ ꓬꓰ ꓡꓰ ꓐꓯ ꓥꓳ꓿ ꓟꓲꓽ ꓦꓲ ꓙꓱꓽˍ ꓟ ꓠꓬ ꓥꓪ ꓪꓴꓸ ꓠꓬꓲ ꓥꓳ꓿ ꓠꓴ ꓪꓽ ꓥꓪ ꓔꓯ ꓬꓲꓹ ꓡꓴꓽ ꓐꓱ ꓗꓪ ꓡꓳ ꓩꓴ ꓡꓯ꓿ ꓪꓴꓸ ꓕꓽ ꓠꓬ ꓟꓲꓽ ꓦꓲ ꓠꓬ ꓢꓲ ꓡꓲ ꓗꓷ ꓡꓰˍ ꓥꓳ꓿ ꓠꓴ ꓪꓽ ꓢꓯꓼ ꓟꓬ ꓚꓱꓹ ꓟꓶ ꓡꓰˍ ꓥꓳ꓿ ꓥꓪ ꓔꓯ ꓙꓳ ꓬꓲꓹ ꓡꓴꓽ ꓐꓱ ꓗꓪ ꓟꓽ ꓡꓳ ꓩꓴ ꓡ ꓥꓳ ꓐꓯ ꓠꓬ ꓮꓽ ꓙꓵ ꓫꓵꓻ ꓗ ꓓꓴ ꓟꓽ ꓕꓲ ꓥ ꓪ ꓐꓯꓳ ꓟ꓿ ꓡꓳꓸ ꓠꓬ ꓕꓯ ꓝꓲ ꓓꓴ 27 ꓕꓱ 36 ꓝꓲ ꓗꓪ ꓡꓳꓸ ꓠꓬ ꓕꓯ ꓒꓳ-ꓡꓳ ꓐꓴ ꓣꓳ-ꓟ ꓡꓳ ꓒꓱ ꓗꓪ ꓜꓶꓽ ꓙꓰˍ ꓟ ꓡꓲ ꓠꓯꓸꓼ ꓗꓪ ꓡꓳꓸ ꓠꓬ ꓕꓯ 276 ꓣꓳ ꓜꓶꓽˍ ꓥ ꓙꓳ꓿ ꓖꓳ ꓡꓱ ꓬꓳ-ꓠ ꓕꓲ ꓕꓲ ꓟ ꓟ ꓡꓲ ꓜꓶꓽ ꓙꓰˍ ꓟ ꓗꓪ ꓢ ꓚ ꓦꓲ ꓟ ꓠꓯꓸꓼ ꓗꓪ ꓒ ꓐꓲ ꓜꓶꓽ ꓗꓹ ꓠꓬ ꓕꓽ ꓮ ꓡꓲ ꓐꓯ ꓖꓶ 200 ꓥ ꓠꓬ 300 ꓖꓼ ꓡꓯꓼ ꓖꓼ ꓙꓵꓹ ꓟ ꓠꓲ ꓞꓳ ꓤ ꓟ ꓠꓲ ꓪꓴꓸ ꓗꓪ ꓒꓵꓹ ꓓꓳ ꓫꓵꓽ ꓡꓲ ꓓꓽ ꓟ ꓕꓲ ꓟ ꓥ ꓐꓷ꓿ ꓕ ꓫꓱ ꓫꓱ ꓗꓪ ꓶꓻ ꓡꓯꓼ ꓬꓰ ꓙꓰ ꓠꓹ ꓟ ꓐꓱ ꓶ ꓡꓲ ꓓꓽ ꓟ ꓕꓱ ꓡꓱ ꓔ ꓕꓽ ꓖꓴꓽ ꓙꓴꓽ ꓖꓴꓽ ꓟꓲ ꓡꓰ ꓮꓽ ꓙꓵ ꓟꓶꓽ ꓡꓰ ꓖꓴ ꓢꓲ ꓠꓲ ꓞꓳ ꓛꓳ ꓪꓽ ꓛꓳ ꓞꓰꓹ ꓡ ꓠ ꓔ ꓟ ꓗꓪ ꓬꓳ-ꓠ ꓔꓯ ꓮꓽ ꓙꓵ ꓢꓴ ꓠꓲ ꓛꓵꓽ ꓢꓲ ꓙꓳ ꓬꓲꓹ ꓡꓴꓽ ꓐꓱ ꓗꓪ ꓡꓳ ꓩꓴ ꓡ ꓪ꓿ ꓪꓴ-ꓢ ꓠꓲ ꓢꓲ ꓗꓽ ꓟꓶ ꓫꓵꓸ ꓫꓵꓸ ꓟꓽ ꓫꓵꓻ ꓝꓲ ꓧꓪꓽ ꓠꓲ ꓥꓳ꓿ ꓬꓳ-ꓠ ꓪꓴꓸ ꓗꓪ ꓫꓵꓻ ꓫꓵꓽ ꓢꓪꓸ ꓦꓲ ꓗꓹ ꓥꓳ꓿ ꓮ ꓡꓲꓳ ꓐꓯ ꓠꓬ ꓪꓴꓸ ꓗꓪ ꓥꓪꓸ ꓓꓽ ꓟ ꓙꓽ ꓖꓶ ꓢꓲ ꓠꓲ ꓥꓪꓸ ꓠꓲ ꓜꓽ ꓩꓴ ꓡ ꓖꓱꓻ ꓩꓴ ꓡ꓿ ꓬꓳ-ꓠ ꓬꓲꓻ ꓓꓳ ꓓꓰ ꓗꓪ ꓢ ꓠꓬꓲꓹ ꓢ ꓦꓬꓼ ꓔꓬ ꓬꓲ ꓔꓯ ꓟꓽ ꓫꓵ ꓝꓲˍ ꓟ ꓠꓬ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ ꓔꓯˍ ꓟꓲ ꓔꓯ ꓠꓹ ꓟ ꓐꓱ ꓶ ꓒ-ꓡꓲ-ꓢꓷ ꓙꓵꓽ ꓗ ꓒ ꓐꓴ ꓠꓲ ꓐꓯ ꓕꓯ ꓠꓴ ꓪꓴꓸ ꓠꓬꓲ ꓔꓲ ꓓꓻ ꓥꓳ ꓐꓯ ꓖꓪ ꓠꓴ ꓔꓯ ꓢꓷꓸ ꓡꓰ ꓓꓴ ꓟꓸ ꓖꓶ ꓡꓯ꓿ ꓬꓰ-ꓢꓴ ꓔꓯ ꓕꓱ ꓡꓱ ꓐꓯ ꓕꓯ ꓥ ꓟꓸ ꓠꓲꓹ ꓟꓽ ꓫꓵ ꓠꓴ ꓪꓽ ꓓꓵꓽ ꓙꓳ ꓕꓲ ꓠꓬꓲ ꓠ ꓠꓹ ꓠꓲꓹ ꓟꓽ ꓫꓵ ꓫꓵ ꓬꓳ-ꓠ ꓢꓷꓸ ꓡꓰ ꓓꓴ ꓟꓽ ꓥ ꓠꓬ ꓮꓸ ꓫꓵ ꓟꓽ ꓟꓸ ꓖꓴ ꓐꓯ ꓓꓴ ꓟ ꓪꓴꓸ ꓗꓪ ꓐꓯ ꓠꓬ ꓪ꓿ ꓬꓳ-ꓠ ꓥꓪꓸ ꓪꓴꓻ ꓑꓳ ꓗꓪ ꓥ ꓠꓬ ꓬꓲꓻ ꓡꓴꓽ ꓐꓱ ꓓꓳ ꓓꓰ ꓗꓪ ꓡꓳ ꓩ ꓟ ꓠꓬ ꓢꓯꓸ ꓡ ꓠꓹ ꓟ ꓥꓳ ꓡꓳꓸ ꓓꓴ ꓟꓽ ꓙꓳ꓿ ꓫꓵꓻ ꓓꓴ ꓓꓰꓽ ꓥꓳ꓿ ꓬꓳ-ꓠ ꓫꓵꓻ ꓐꓯ ꓦꓲ ꓖꓶ ꓥꓳ꓿ ꓖꓳ ꓡꓱ ꓥ ꓟꓲ ꓪꓴ-ꓢ ꓡꓰ ꓬꓲ ꓔꓯ ꓪꓽ ꓠꓬꓲˍ ꓟ ꓗꓪ ꓐꓰ ꓪꓴ-ꓢ ꓬꓰ ꓢꓲ ꓠꓲ ꓢꓯꓸ ꓡ ꓝꓲˍ ꓟ ꓥꓪꓸ ꓡꓰ ꓒꓲꓼ ꓓꓳ ꓡ ꓝꓲˍ ꓟ ꓥꓳ꓿ ꓖꓳ ꓡꓱ ꓖꓶ ꓬꓲ ꓟꓲ ꓣꓳ ꓕꓲ ꓕꓲ ꓑ ꓗꓪ ꓐꓯˍ ꓟ ꓠꓬ ꓬꓳ-ꓠ ꓫꓵꓻ꓿ ꓬꓳ-ꓠ ꓫꓵꓻˍ ꓟ ꓑꓶꓸ ꓓꓴ ꓬꓲꓻ ꓡꓴꓽ ꓐꓱ ꓗꓪ ꓕꓯꓽ ꓢꓲ ꓗꓪ ꓚꓴꓸ ꓡꓲ ꓗꓪ ꓡꓲ ꓓꓽ ꓟ ꓗꓪ ꓜꓶꓽ ꓝꓸ ꓟ ꓡ ꓞꓳ 200 300 ꓟ ꓠꓬ ꓚꓬꓴ ꓟꓶ ꓡꓰꓳ꓿ ꓬꓳ-ꓠ ꓡꓲ ꓡꓲ ꓫꓵꓻ ꓟꓽ ꓫꓳ ꓢꓲ ꓠꓲ ꓪꓴꓸ ꓗꓪ ꓔꓲ ꓡꓲ ꓘꓴꓽ ꓡꓱꓼ ꓚꓬꓹ ꓚꓰꓼ ꓥꓳ ꓐꓯ ꓠꓬ ꓬꓲꓻ ꓡꓯꓼ ꓟꓰꓼ ꓠꓲ ꓮꓽ ꓙꓵ ꓑꓲꓸ ꓢꓲ ꓠꓲ ꓡ ꓞꓳ ꓮꓽ ꓙꓵ ꓫꓵꓻ ꓖꓴ ꓡ ꓓꓴ ꓥ ꓪ꓿ ꓖꓳ ꓠꓬꓲ ꓫꓵꓻˍ ꓟ ꓬꓲ ꓙꓲ ꓖꓴ ꓬꓳ-ꓠ ꓕꓲ ꓣꓳ ꓫꓵꓻˍ ꓟ ꓑꓶꓸ ꓓꓴ ꓞꓳ ꓤ 200 300 ꓟ ꓠꓬ ꓚꓬꓴ ꓟꓶ ꓡꓰꓳ꓿ ꓡꓲ ꓙꓳ ꓡꓲ ꓗꓪ ꓐꓰ ꓧꓪꓸ ꓧꓪ ꓗꓳ ꓐꓽ ꓗꓪ ꓗꓴꓸ ꓛꓲ ꓣꓳ ꓐꓰ ꓢꓷ ꓪ ꓓꓻˍ ꓡꓳ꓿ ꓬꓲꓼ ꓤ ꓠꓬꓲ ꓤ ꓐꓴ ꓫꓵꓻˍ ꓟ ꓬꓲ ꓙꓲ ꓖꓴ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓝꓮꓲ ꓬꓰ-ꓢꓴ ꓫꓵꓻˍ ꓟ ꓬꓳ-ꓦ 19 ꓕꓱ 30 ꓝꓲꓸ ꓗꓪ ꓡꓯꓼ ꓐꓳ ꓔꓶꓸ ꓓꓴ ꓗꓪ ꓬꓰ-ꓢꓴ ꓥꓴ ꓔ ꓕꓯ ꓬꓲ ꓠꓬ ꓢꓯꓼ ꓟꓬ ꓞꓷꓹ ꓗꓷꓳ꓿ ꓖꓳ ꓡꓱ ꓢꓲ ꓬꓲꓼ ꓓꓳ ꓡꓰꓳ ꓐꓯ ꓢꓲ ꓠꓲ ꓢꓯꓼ ꓟꓬ ꓞꓷꓹ ꓡꓰꓳ ꓐꓰ ꓮꓽ ꓟ ꓡꓰ ꓢꓷꓸ ꓓꓴ ꓟ ꓥ ꓪ꓿ ꓬꓰ-ꓢꓴ ꓟꓲ ꓠꓯ ꓞꓳ ꓤ ꓡꓲꓽ ꓐꓰ ꓫꓵꓽ ꓙꓳ ꓧꓪꓽ ꓙꓳˍ ꓟ ꓠꓻ ꓗꓴꓸ ꓫꓵꓻ ꓗꓴꓸ ꓟꓴꓽ ꓗꓴˍ ꓟ ꓗꓳ ꓓꓱꓽ ꓖꓪꓽ ꓡ ꓪ꓿ ꓜꓻ ꓦꓰꓼ ꓟꓷꓼ ꓗꓴˍ ꓟ ꓧꓳ ꓝꓲ ꓕꓯ ꓕꓽ ꓬꓲ ꓢꓶꓽ ꓓꓳ ꓗꓴˍ ꓟ ꓠꓲꓹ ꓟ ꓫꓸ ꓗꓴˍ ꓟ ꓠꓻ ꓗꓴˍ ꓟ ꓒꓬꓱꓼ ꓡꓳ꓿ ꓖꓳ ꓡꓱ ꓥ ꓟ ꓑꓶꓸ ꓓꓴ ꓖꓶ-ꓢꓲ-ꓟ-ꓠꓲ ꓐꓱ ꓗꓪ ꓬꓰ-ꓢꓴ ꓪꓽ ꓘꓴˍ ꓓꓴ ꓟ ꓢ ꓧꓪꓹ ꓪꓽ ꓘꓴˍ ꓐꓹ ꓐꓽꓳ ꓡꓳ ꓘꓶꓸ ꓕꓱ ꓟ ꓥꓪ ꓔꓯ ꓐꓰ ꓗꓳꓸ ꓙꓰ ꓝꓲ ꓓꓻ ꓠꓬ ꓗꓳꓸ ꓙꓰ ꓝꓲ ꓠꓱꓸ ꓐꓯꓼ ꓕꓲ ꓛꓱꓹ ꓬꓰ ꓠꓸ ꓠꓬ ꓬꓰ ꓡꓯ ꓟꓽ ꓓ ꓪ꓿ ꓚꓵ ꓣꓱꓽ ꓡꓰ ꓫꓵꓽ ꓝꓮꓲ ꓓꓳ ꓡ ꓗꓪ ꓛꓲ ꓮꓽ ꓘꓶꓹ ꓪꓴꓽ ꓧꓶ ꓠꓬ ꓥ꓿ ꓬꓲ ꓖꓶ ꓞꓳ ꓤ ꓥꓳ ꓤ ꓣꓳ ꓡꓰ ꓐꓰ ꓕꓱ ꓗꓪ ꓣꓳ ꓟꓲꓸ ꓙꓬ ꓗꓪ ꓬꓲ ꓝꓮꓲ ꓝꓮꓲ ꓬꓰ ꓢꓲ ꓕꓽ ꓤ ꓕꓽ ꓕꓲ ꓟ ꓕꓲ ꓟ ꓢꓰꓼ ꓩ ꓕꓽ ꓠꓴ ꓡꓰ ꓔ ꓥ ꓖꓳ ꓗꓪ ꓥ ꓔꓯ ꓚꓳ ꓛꓲ ꓥ ꓖꓳ ꓫꓵꓽ ꓔ ꓟ ꓡꓰ ꓪꓴꓸ ꓕꓽ ꓠꓲꓽ ꓟ ꓮ ꓡꓲ ꓔ꓿ ꓬꓰ-ꓢꓴ ꓥ ꓟꓲ ꓖꓳ ꓡꓱ ꓖꓶ-ꓢꓲ-ꓟ-ꓠꓲ ꓐꓱ ꓗꓪ ꓮ ꓡꓲ ꓐꓰ ꓡꓯꓼ ꓐꓳ ꓔꓶꓸ ꓓꓴ ꓗꓪ ꓮ ꓡꓲ ꓫꓵꓻ ꓠꓹ ꓟ ꓐꓰ ꓮ ꓡꓲ ꓛꓳꓽ ꓠꓲ ꓓꓶꓽ ꓡ ꓟ ꓬꓲ ꓫꓵꓹ ꓙꓵꓽ ꓟ ꓮꓽ ꓙꓵ ꓡꓯꓼ ꓡꓯꓸ ꓟꓳꓻ ꓟ ꓑꓶꓸ ꓓꓴ ꓟꓽ ꓓ ꓠ ꓔ ꓐꓷ ꓐꓰ ꓓꓵꓽ ꓙꓽ ꓢꓲ ꓠꓲ ꓐꓹ ꓐꓳ ꓮ ꓡꓲ ꓖꓶ ꓕꓱ ꓟ ꓠꓴ ꓣꓳ ꓐ ꓡ ꓥꓳ ꓐꓯ ꓣꓴ ꓩꓴ ꓡꓯ ꓐꓯ ꓟ ꓕꓱ ꓡꓱ ꓪꓽ ꓟ ꓢ ꓧꓪ ꓘꓴ꓿ ꓖꓳ ꓟ ꓠꓬ ꓬꓰ-ꓢꓴ ꓫꓵꓻ ꓠꓹ ꓟ ꓔꓯ ꓟꓳꓸ ꓗꓪ ꓫꓬꓹ ꓟ ꓥ ꓢꓲ ꓠꓲ ꓪꓴ-ꓢ ꓠꓲꓹ ꓡꓶꓽ ꓠꓬ ꓬꓰ-ꓢꓴ ꓠꓬ ꓟꓲ ꓠꓯ ꓞꓳ ꓤ ꓐꓱ ꓶ ꓫꓵꓻ ꓙ ꓠꓹ ꓟ ꓐꓱ ꓶ ꓡ ꓫꓵꓽ ꓥ ꓪ꓿ ꓖꓳ ꓡꓱ ꓠꓬꓲ ꓮ ꓡꓲ ꓬꓰ ꓟꓽ ꓠ ꓖꓳ ꓡꓱ ꓥ ꓟꓲ ꓬꓰ-ꓢꓴ ꓐꓯ ꓠꓬ ꓐꓹ ꓐꓳ ꓥꓪ ꓠꓲꓹ ꓡꓶꓽ ꓕꓽ ꓒꓬꓱꓼ ꓡ ꓝꓲ꓾ ꓠꓴ ꓠꓲꓹ ꓡꓶꓽ ꓒꓬꓱꓼ ꓡ ꓝꓲ ꓐꓯ ꓕꓯ ꓬꓰ-ꓢꓴ ꓥ ꓟꓲ ꓘꓳ ꓣꓴ ꓗꓷ ꓓꓴ ꓟ ꓥ ꓪ꓿ ꓬꓰ-ꓢꓴ ꓟꓽ ꓘꓳ ꓣꓴ ꓢꓲ ꓠꓲ ꓡꓯꓼ ꓐꓳ ꓔꓶꓸ ꓓꓴ ꓗꓪ ꓟꓽ ꓫꓵ ꓫꓵ ꓠꓬ ꓟꓴꓽ ꓗꓪ ꓡꓴꓸ ꓡꓴꓸ ꓐꓯ ꓓꓯ ꓚꓰꓼ ꓐꓯ ꓠꓬꓲꓸ ꓟꓲ ꓣꓳ ꓜꓴꓻ ꓠꓽ ꓮ ꓗꓪ ꓮꓸ ꓫꓵ ꓒꓬꓱꓼ ꓠꓬꓹ ꓡꓰ ꓟꓽ ꓢꓲ ꓞꓳ ꓤ ꓡꓰ ꓟꓽ ꓒꓬꓱꓼ ꓡꓰ ꓟꓽ ꓢꓲ ꓮ ꓡꓲ ꓡꓲ ꓚꓬꓹ ꓟꓽ ꓠ ꓟ ꓟꓲ ꓠꓯ ꓞꓳ ꓤ ꓥ ꓥꓳ ꓡꓳꓸ ꓖꓴ ꓟꓽ ꓙꓳ꓾ ꓢꓪꓸ ꓖꓴ ꓟꓽ ꓙꓳ꓾ ꓑꓶꓸ ꓛꓲꓽ ꓑꓶꓸ ꓫꓸ ꓡꓰ ꓐꓰ ꓥ ꓪ꓿ ꓖꓳ ꓡꓱ ꓥ ꓟꓲ ꓬꓰ-ꓢꓴ ꓠꓬ ꓟꓽ ꓧꓳ ꓧꓳ ꓡꓯꓼ ꓐꓳ ꓔꓶꓸ ꓓꓴ ꓗꓪ ꓥ ꓡꓯꓼ ꓐꓯ ꓢꓲ ꓠꓲ ꓮꓽ ꓐꓽ ꓐꓯ ꓘꓶ ꓐꓹ ꓐ ꓐꓯ ꓘꓶ ꓠ ꓠꓽ ꓢꓲ ꓬꓰ-ꓢꓴ ꓡꓯꓼ ꓐꓳ ꓔꓶꓸ ꓓꓴ ꓗꓪ ꓫꓸ ꓙꓵ ꓜꓲꓼ ꓗꓷꓳ꓿ ꓬꓰ-ꓢꓴ ꓫꓸ ꓙꓵˍ ꓟ ꓠꓽ ꓡ ꓛꓳꓸ ꓟ ꓠꓲ ꓕꓽ ꓐꓶ ꓩꓴ ꓡ ꓥꓳ ꓐꓯ ꓠꓬ ꓕꓲ ꓑꓹ ꓤ ꓗꓪ ꓙꓳˍ ꓐꓯ ꓖꓶ ꓕꓲ ꓑꓹ ꓤ ꓔ ꓟꓽ ꓢꓷꓸ ꓡꓯ ꓥ ꓫꓵꓻ ꓡꓯ ꓥ꓿ ꓳ ꓡꓲ ꓟꓽ ꓥ ꓟ ꓬꓰ-ꓢꓴ ꓔꓯ ꓠꓽ ꓓꓶꓽ ꓠꓲ ꓔꓲꓸ ꓠꓲ ꓫꓸ ꓟꓴ ꓫꓸ ꓚꓬ ꓟꓶꓽ ꓶꓻ ꓔꓲꓸ ꓧꓳꓽ ꓠꓲ ꓚꓲꓸ ꓣꓴ ꓚꓲꓸ ꓠꓲ ꓮ ꓡꓲ ꓠꓽ ꓮ ꓡꓲ ꓟꓽ ꓫꓸ ꓟꓴ ꓫꓵꓽ ꓟꓽ ꓜꓰ ꓕꓱ ꓡꓱ ꓘꓶꓻ ꓙꓲ ꓗꓹ ꓠꓬ ꓘꓶꓹ ꓬꓯꓼ ꓒ ꓦꓲ ꓗꓪ ꓙ ꓮꓸ ꓓꓲꓽ ꓫꓸ ꓙꓵ ꓕꓱ ꓡꓱ ꓗꓪ ꓛꓲ ꓣꓳ ꓐꓱ ꓬꓰ-ꓢꓴ ꓠꓬ ꓫꓸ ꓙꓵ ꓓꓽ ꓟ ꓜꓲꓽ ꓢꓲ ꓠꓲ ꓫꓵꓻ ꓙ ꓗꓷ ꓟ ꓥ ꓪ꓿ ꓕꓱ ꓡꓱ ꓫꓵꓻ ꓙ ꓗꓷ ꓟ ꓑꓶꓸ ꓓꓴ ꓬꓲ ꓟꓯꓸ ꓡꓰ ꓟꓽ ꓓꓳ ꓡ꓿ 2 ꓘꓳ ꓡꓱ ꓕꓳ 11 ꓕꓱ 2 ꓝꓲꓸ ꓗꓪ ꓐꓯ ꓕꓯ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓐꓯꓳ꓿ ꓬꓰ-ꓢꓴ ꓫꓵꓻˍ ꓟ ꓑꓶꓸ ꓓꓴ ꓬꓲ ꓙꓲ ꓖꓴ ꓟ ꓠꓬ ꓟꓯꓸ ꓡꓰ ꓟ ꓐꓯ ꓕꓽ ꓠꓽ ꓠꓲ ꓮꓸ ꓓꓯ ꓫꓵꓻˍ ꓟ ꓑꓶꓸ ꓓꓴ ꓟꓯꓸ ꓡꓰ ꓟ ꓲ ꓪꓽ ꓓꓳ ꓡ꓿ ꓬꓰ-ꓢꓴ ꓫꓵꓻˍ ꓟ ꓑꓶꓸ ꓓꓴ ꓟꓯꓸ ꓡꓰ ꓟ ꓘꓴ ꓜꓲ ꓞꓳ ꓓꓳ ꓡ꓿ ꓠꓬꓲꓸ ꓟꓲ ꓣꓳ ꓕꓲ ꓜꓴꓻ ꓟ ꓮꓽ ꓙꓵ ꓠꓬ ꓟꓴꓽ ꓗꓪ ꓔꓯꓽ ꓢ ꓛꓲ ꓕꓽ ꓠꓽ ꓠꓲ ꓬꓲ ꓑꓸ ꓬꓲ ꓟ ꓟꓽ ꓙꓳ꓿ ꓟꓲ ꓠꓯ ꓗꓪ ꓫꓵꓽ ꓠꓲ ꓞꓳ ꓑ ꓤ ꓤ ꓟꓶ ꓤ ꓙꓳˍ ꓥ ꓐꓯ ꓕꓯ ꓠꓬ ꓤ ꓦꓵ ꓠꓱ ꓦꓵ ꓝꓲ ꓠꓹ ꓟ ꓥ ꓪ꓿ ꓖꓳ ꓡꓱ ꓥ ꓟꓲ ꓟꓴꓽ ꓗꓪ ꓔꓯꓽ ꓢꓲ ꓗꓪ ꓠꓽ ꓢ-ꓓꓴ ꓗꓷ ꓐꓴ ꓠꓲ ꓬꓰ-ꓢꓴ ꓔꓯ ꓫꓵꓽ ꓠꓬꓲˍ ꓟ ꓗꓪ ꓬꓲ ꓪꓽ ꓠꓽ ꓦꓲ ꓢꓲ ꓟ ꓖꓶ ꓟꓽ ꓧꓪ꓾ ꓦꓲ ꓢꓲ ꓒꓽ ꓖꓶ ꓟꓽ ꓧꓪ꓾ ꓟꓴꓽ ꓗꓪ ꓝꓲ ꓓꓴ ꓐꓴˍ ꓡꓰ ꓐꓰ ꓕꓲ ꓡꓰ ꓔꓬ ꓓꓴ ꓥ꓿ ꓣꓳ ꓦꓲ ꓢꓲ ꓒꓽ ꓟ ꓠꓬ ꓬꓰ-ꓢꓴ꓾ ꓣꓳ ꓠꓬ ꓬꓲ ꓟꓯꓻ ꓡꓰ ꓟꓽ ꓚꓬꓹ ꓢꓲ ꓠꓲ ꓕꓲ ꓡꓰ ꓐꓰ ꓟꓳꓻ ꓖꓶ ꓓꓴ 3 ꓕꓱ 21 ꓝꓲꓸ ꓗꓪ ꓡꓳꓸ ꓠꓬ ꓕꓯ ꓬꓰ-ꓢꓴ ꓡꓰ ꓧꓪꓸ ꓡꓰ ꓢꓴ ꓔꓯ ꓠꓬ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓹ ꓠꓹ ꓟ ꓙꓵꓽ ꓪ ꓖꓶˍ ꓥꓳ ꓐꓯˍ꓿ ꓬꓲ ꓙꓵꓽ ꓪ ꓟ ꓬꓲ ꓟꓯꓻ ꓡꓰ ꓟ ꓪ ꓔꓲ ꓟ ꓠꓬ ꓪ ꓔꓲ ꓙꓵꓽ ꓠꓬꓲꓸ ꓕꓲ ꓗꓪ ꓠꓬꓲ ꓔ ꓓꓻ ꓡꓳ ꓟꓽ ꓥ ꓡ꓿ ꓠꓬꓲꓸ ꓟꓲ ꓣꓳ ꓠꓬ ꓢꓲ ꓒꓽ ꓬꓰ-ꓢꓴ ꓠꓬ ꓪ ꓔꓲ ꓕꓯꓽ ꓢꓲ ꓪ ꓔꓲ ꓖꓳ ꓟ ꓬꓲ ꓟꓯꓻ ꓡꓰ ꓟ ꓒꓬꓱꓼ ꓡ ꓕꓯ ꓠꓬ ꓖꓳ ꓗꓪ ꓣꓳꓽˍ ꓟꓲ ꓬꓲˍ ꓐꓰ ꓕꓲ ꓪꓺꓼ ꓙꓵꓽ ꓪ ꓑꓯꓹ ꓟꓶ ꓡꓰ ꓓꓴ ꓟ ꓥꓳ꓿ ꓮꓸ ꓓꓯꓽ ꓫꓵꓽˍ ꓠꓬ ꓬꓲ ꓟꓯꓻ ꓡꓰ ꓟ ꓬꓲ ꓪꓽ ꓓꓳ ꓡ꓿ ꓬꓰ-ꓢꓴ ꓫꓵꓽˍ ꓠꓬ ꓬꓲ ꓟꓯꓻ ꓡꓰ ꓟ ꓣꓳꓽ ꓙꓵꓽ ꓢꓴ ꓘꓴ ꓜꓲ ꓞꓳ ꓐꓴ ꓬꓲ ꓔꓯ ꓙꓵꓻ ꓢꓴ ꓥ ꓔ ꓑꓳꓸ ꓪꓴ-ꓢ ꓤ ꓠꓱ ꓒꓬꓱꓼ ꓡ꓿ ꓙꓵꓻ ꓢꓴˍ ꓐꓰ ꓕꓲ ꓪꓺꓼ ꓐꓹ ꓐ ꓦꓲ ꓗꓪ ꓬꓳ-ꓦ 14 ꓕꓱ 2 ꓝꓲꓸ ꓗꓪ ꓐꓯˍ ꓕꓯ ꓥꓪ ꓠꓬ ꓐꓹ ꓐ ꓦꓲ ꓗꓪ ꓙꓰ ꓢꓲ ꓠꓲ ꓠꓴ ꓪꓽ ꓐꓱ ꓶ ꓔꓬ ꓖꓴ ꓫꓬꓹ ꓖꓶˍ ꓥꓳ꓿ ꓔꓬ ꓖꓴ ꓫꓬꓹ ꓖꓶ ꓓꓳ ꓡꓰ ꓠꓬ ꓥꓪ ꓝꓮꓲ ꓡ ꓢꓲ ꓠꓲ ꓥꓪ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥꓳ꓿ ꓦꓬꓼ ꓠꓬꓲ ꓖꓳ ꓟ ꓠꓯꓸꓼ ꓗꓪ ꓠꓽ ꓟꓯꓸ ꓡꓰ ꓟ ꓕꓲ ꓣꓳ ꓧꓪꓽ ꓓꓴ ꓣꓳ ꓐꓯ ꓕꓽ ꓠꓽ ꓮꓽ ꓐꓽ ꓦꓲ ꓟ ꓗꓪ ꓦꓲ ꓕꓲ ꓦꓲ ꓝꓸ ꓡ꓾ ꓦꓲ ꓫꓵꓽ ꓕꓲ ꓦꓲ ꓝꓸ ꓡ ꓕꓽ ꓠꓬ ꓪꓴꓸ ꓗꓪ ꓟꓯꓸ ꓡꓰ ꓟ ꓟ ꓘꓴ ꓓꓵꓽ ꓡ ꓓꓴ ꓬꓰˍ ꓟ ꓬꓲ-ꓢꓷ-ꓡꓰ ꓡ ꓞꓳ ꓖꓳ ꓡꓱ ꓬꓰ ꓟꓽ ꓑꓶꓸ ꓓꓴ ꓬꓲ ꓪꓽ ꓐꓱ ꓶ ꓙꓽ ꓜꓲꓼ ꓡꓰ ꓠꓹ ꓠꓬ ꓙꓽ ꓜꓲꓼ ꓡꓰ ꓠꓹ ꓟ ꓠꓬ ꓥꓪ ꓖꓶ ꓮꓽ ꓐꓽ ꓦꓲ ꓡꓯꓹ ꓢꓲ ꓠꓲ ꓮꓽ ꓐꓽ ꓦꓲ ꓗꓪ ꓖꓳ ꓢ ꓓꓳꓹ ꓓꓳˍ ꓐꓰ ꓠꓲ ꓦꓲ ꓕꓲ ꓡꓳꓸ ꓤ ꓙꓽ ꓖꓶ ꓬꓲ ꓢꓯꓹ ꓠꓲ ꓥ꓿ ꓮ ꓕꓽ ꓢꓲ ꓠꓲ ꓙꓽ ꓖꓶ ꓓꓳ ꓡꓰ ꓢꓲ ꓠꓴ ꓪꓽ ꓐꓱ ꓶ ꓔꓬ ꓖꓴ ꓫꓬꓹ ꓓꓳ ꓡꓰ ꓕꓯ ꓥꓪ ꓝꓮꓲ ꓡ ꓢꓲ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥ ꓐꓯˍ ꓟ ꓠꓬ ꓬꓲ-ꓢꓷ-ꓡꓰ ꓐꓴ ꓬꓰ ꓝꓳˍ ꓟ ꓡꓰ ꓐꓰ ꓥ ꓠꓴꓽ ꓙ ꓖꓴ ꓡꓯꓸ ꓕꓽ ꓖꓳ ꓡꓱ ꓬꓰ ꓝꓳˍ ꓥꓳ ꓖꓪ ꓑꓲ ꓠꓴ ꓜꓳꓽ ꓗꓪ ꓚ ꓠꓬꓹ ꓗ ꓠꓬꓹ ꓕꓽ ꓦꓲ ꓫꓵꓽ ꓕꓲ ꓓꓳꓹ ꓤ ꓝꓸ ꓡ ꓥꓳ ꓐꓯ ꓠꓽ ꓠꓲ ꓮ ꓡꓲ ꓖꓶ ꓛꓲ ꓟ ꓕꓲ ꓟ ꓘꓴ ꓓꓴ ꓬꓰˍ ꓟ ꓬꓲ ꓟꓸ ꓟꓲꓽ ꓟ ꓕꓱ ꓡꓱ ꓮꓽ ꓟ ꓡꓰ ꓢꓷꓸ ꓔ꓿ ꓮ ꓡꓲ ꓥ ꓖꓳ ꓠꓬꓲ ꓫꓵꓽ ꓗꓪ ꓘꓹ ꓛꓬ ꓦꓲ ꓓꓰꓽ ꓥꓳ ꓙꓬ ꓥ ꓗꓳꓸ ꓢ ꓕꓲ ꓓꓳꓹ ꓤ ꓝꓸ ꓡ ꓕꓽ ꓠꓽ ꓠꓲ ꓮ ꓗꓪ ꓠꓬ ꓛꓲ ꓟ ꓕꓲ ꓟ ꓘꓴ ꓓꓴ ꓬꓰ꓿ ꓖꓳ ꓟ ꓡꓰ ꓐꓰ ꓬꓰ-ꓢꓴ ꓥ ꓟꓲ ꓮꓽ ꓐꓽ ꓦꓲ ꓗꓪ ꓦꓲ ꓓꓳꓽ ꓟ ꓝꓸ ꓬꓰ ꓠꓲ ꓪꓴꓸ ꓢꓲ ꓠꓲ ꓮ ꓟ ꓝꓸ ꓓꓳ ꓕꓽ ꓠꓴ ꓔꓯ ꓣꓴ ꓡ ꓢꓲ ꓠꓲ ꓥꓪ ꓡꓰ ꓗꓪ ꓔꓬ ꓠꓬ ꓠꓴ ꓪꓽ ꓔꓯ ꓖꓳ ꓗꓪ ꓔꓬ ꓝꓲˍ ꓥꓳ ꓐꓰ ꓣꓳ ꓔꓯ ꓕꓱ ꓡꓱ ꓐꓯ ꓖꓶ ꓡ ꓥꓳ꓿ ꓕꓱ ꓟ ꓮꓸ ꓫꓵ ꓪꓴꓸ ꓠꓬꓲ ꓒꓬꓱꓼ ꓡ ꓡ꓿ ꓮ ꓡꓲ ꓗꓷ ꓢꓲ ꓣꓳ ꓠꓬ ꓠꓬꓲ ꓗꓪ ꓫꓵꓻ ꓗꓴꓸ ꓟꓴꓽ ꓗꓴˍ ꓟ ꓢꓯꓼ ꓐꓽ ꓗꓴˍ ꓟ ꓞꓳ ꓤ ꓪꓽ ꓤ ꓕꓱ ꓟ ꓠꓬ ꓙꓲ-ꓢꓴ ꓬꓲ ꓟꓯꓸ ꓡꓰ ꓟ ꓒꓬꓱꓼ ꓡ ꓡ꓿ ꓬꓰ-ꓢꓴ ꓬꓲ ꓫꓵꓽ ꓧꓳꓹ ꓗꓷ ꓠꓬꓲ꓾ ꓬꓲ ꓢꓯꓼ ꓟꓬ ꓐꓶ ꓗꓷ ꓠꓬꓲ꓾ ꓬꓲ ꓣꓳ ꓐꓱ ꓶ ꓒꓴ ꓫꓵꓻ ꓟꓽ ꓥ꓿ ꓚꓲ ꓛꓬ ꓢꓯꓼ ꓟꓬ ꓐꓶꓻ ꓗꓷ ꓟ ꓑꓶꓸ ꓓꓴ ꓣꓳ ꓔꓯ ꓪꓴ-ꓢ ꓤ ꓠꓱˍ ꓐꓰ ꓬꓲ ꓦꓲ ꓗꓪ ꓔꓬ ꓢꓴ ꓦꓲ ꓘꓴꓽ ꓡ ꓞꓳ ꓟꓽ ꓥ꓿ ꓟꓯꓻ ꓡꓰ ꓟꓽ ꓐꓯ ꓕꓯ ꓠꓬ ꓮꓽ ꓘꓶꓹ ꓙꓵꓽ ꓪ ꓙꓳˍ ꓥꓳ ꓡꓯ ꓥ꓿ ꓦꓲ ꓢꓲ ꓒꓽ ꓑ ꓕꓲ ꓬꓰ ꓔꓲ ꓠꓲ ꓙꓵꓽ ꓪ ꓙꓳˍ ꓓꓴ ꓟ ꓥꓳ꓿ ꓪꓴꓸ ꓓꓵ ꓠꓬ ꓦꓲ ꓢꓲ ꓒꓽ ꓥꓳ꓿ ꓖꓳ ꓡꓱ ꓥ ꓟꓲ ꓪꓴꓸ ꓗꓪ ꓑ ꓕꓲ ꓟ ꓶ ꓦꓲ ꓘꓴꓽ ꓦꓲ ꓟꓲ ꓗꓪꓽ ꓫꓵˍ ꓟ ꓮꓸ ꓫꓵ ꓮꓸ ꓫꓵ ꓶꓻ ꓤ ꓶꓻ ꓟꓲ ꓮꓽ ꓙꓵ ꓟ ꓠꓬ ꓦꓲ ꓢꓴ ꓟ ꓟ ꓠꓲ ꓗꓪꓽ ꓫꓵˍ ꓡꓳ ꓟꓽ ꓥ ꓡ꓿ ꓖꓳ ꓡꓱ ꓥ ꓟ ꓑꓶꓸ ꓓꓴ ꓬꓰ-ꓢꓴ ꓫꓵꓻˍ ꓟ ꓑꓶꓸ ꓓꓴ ꓣꓳ ꓠꓬ ꓬꓲ ꓐꓰ ꓕꓲ ꓪꓺꓼ ꓕꓲ ꓦꓲ ꓗꓪ ꓔꓬ ꓠꓹ ꓟ ꓙꓵꓽ ꓪ ꓑꓯꓹ ꓟꓶ ꓢꓴ ꓒꓬꓱꓼ ꓡ ꓝꓲˍ ꓟ ꓠꓬ ꓬꓰ-ꓢꓴ ꓫꓵꓻ ꓗꓷ ꓟ ꓑꓶꓸ ꓓꓴ ꓥ ꓪ꓿ ꓖꓳ ꓟ ꓡꓰ ꓟꓽ ꓞꓲ ꓬꓲ-ꓩꓴ-ꓢꓳ 5 ꓕꓱ 23 ꓝꓲꓸ ꓠꓯꓸꓼ ꓗꓪ ꓙꓲ-ꓢꓴ ꓠꓬ ꓘꓴ ꓜꓲ ꓞꓳ ꓪꓴꓸ ꓓꓵ ꓬꓰ-ꓢꓴ ꓬꓲ ꓟꓽ ꓫꓵꓻ ꓡ ꓚꓰꓼ ꓥꓳ ꓐꓯ ꓐꓯ ꓠꓬ ꓬꓲ ꓗꓳ ꓓꓱꓽ ꓠꓬ ꓓꓴꓽ ꓓꓴ ꓐꓯ ꓠꓲ ꓔ ꓡꓰ ꓟꓽ ꓢꓷ꓿ ꓮꓸ ꓫꓵ ꓪꓴꓸ ꓠꓬꓲ ꓓꓴꓽ ꓣꓳ ꓘꓴ ꓜꓲ ꓞꓳ ꓮꓽ ꓙꓵ ꓠꓬ ꓬꓰ-ꓢꓴ ꓗꓳ ꓓꓱꓽ ꓥ ꓡꓳ꓿ ꓪꓴꓸ ꓓꓵ ꓟ ꓠꓽ ꓠꓲ ꓬꓰ-ꓢꓴ ꓥ꓿ ꓪꓴꓸ ꓕꓯ ꓬꓲ ꓗꓳ ꓓꓱꓽ ꓡꓯꓼ ꓗꓸ ꓡꓯꓼ ꓟꓲ ꓟ ꓠꓲ ꓮꓽ ꓙꓵ ꓟ ꓠꓲ ꓟꓲ ꓠꓯ ꓧꓪꓽ ꓒꓴ ꓧꓪꓽ ꓠꓯ ꓮꓸ ꓫꓵ ꓞꓳ ꓫꓵꓽ ꓞꓳ ꓙꓲꓽ ꓥ ꓔ ꓑꓳꓸ ꓬꓲ ꓟꓲ ꓔꓯ ꓙꓵꓻ ꓢꓲ ꓘꓳ ꓣꓴ ꓢꓴ ꓮꓽ ꓙꓵ ꓠꓬ ꓛꓲ ꓠꓬꓲ ꓡꓯꓼ ꓠꓬꓲ ꓛꓲ ꓢꓱꓽ ꓡꓯꓼ ꓢꓱꓽ ꓛꓲ ꓫꓸ ꓡꓯꓼ ꓫꓸ ꓮꓽ ꓙꓵ ꓟ ꓠꓽ ꓠꓲ ꓬꓰ-ꓢꓴ ꓗꓳ ꓓꓱꓽ ꓐꓲ ꓜꓲꓼ ꓡꓰꓳ ꓫꓬꓼ ꓡꓯ꓿ ꓬꓰ-ꓢꓴ ꓫꓵꓻ ꓗꓷ ꓟ ꓑꓶꓸ ꓓꓴ ꓬꓲ ꓘꓴ ꓜꓲ ꓞꓳ ꓞꓳ ꓫꓵꓽ ꓞꓳ ꓙꓲꓽ ꓟꓵꓽ ꓕꓯ ꓗꓳꓹ ꓕꓯ ꓐꓯ ꓖꓴ ꓟꓽ ꓓ ꓟ ꓮꓽ ꓙꓵ ꓠꓬ ꓬꓲ ꓗꓳ ꓓꓱꓽ ꓒꓬꓱꓼ ꓡꓳ꓿ ꓬꓲ ꓗꓳ ꓓꓱꓽ ꓐꓲ ꓜꓲꓼ ꓡꓰˍ ꓟ ꓥ ꓟꓲ ꓬꓰ-ꓢꓴ ꓫꓵꓻˍ ꓟ ꓗꓪ ꓐꓰ ꓐꓲ ꓜꓲꓼ ꓡꓰˍ ꓟ ꓔꓯ ꓢꓳꓸ ꓟꓶ ꓓ꓿ ꓬꓲ ꓟꓽ ꓫꓵꓻ ꓡ ꓥꓳ ꓐꓯ ꓠꓬ ꓬꓲ ꓘꓴ ꓜꓲ ꓞꓳˍ ꓟꓲ ꓟꓽ ꓙꓳ ꓡ꓾ ꓬꓲ ꓗꓳ ꓓꓱꓽˍ ꓟꓲ ꓟꓽ ꓙꓳ ꓡ꓿ ꓖꓳ ꓡꓱ ꓥ ꓟꓲ ꓬꓰ-ꓢꓴ ꓣꓳ ꓐꓱ ꓶ ꓫꓵꓻ ꓗꓷ ꓟ ꓑꓶꓸ ꓓꓴ ꓘꓴ ꓜꓲ ꓞꓳ ꓓꓳ ꓡ꓾ ꓬꓲ ꓗꓳ ꓓꓱꓽ ꓓꓳ ꓡ ꓕꓱ ꓡꓱ ꓒꓬꓱꓼ ꓡꓺꓳ꓿ ꓠꓬꓲꓸ ꓟꓲ ꓮ ꓕꓯ ꓬꓰ-ꓢꓴˍ ꓐꓰ ꓕꓱ ꓡꓱ ꓐꓰ ꓝꓸ ꓡꓰ ꓕꓯ ꓕꓲ ꓞꓲꓼ ꓕꓲ ꓑ ꓢꓯꓼ ꓟꓬ ꓐꓯˍ ꓟ ꓠꓬ ꓖꓳ ꓟ ꓔꓯ ꓐꓯ ꓔꓬ ꓓꓴ ꓟ ꓥ ꓪ꓿ ꓠꓬꓲꓸ ꓟꓲ ꓣꓳ ꓠꓬ ꓚꓰꓼ ꓫꓵꓽ ꓥ꓾ ꓠꓱꓸ ꓦꓱꓽ ꓥ꓾ ꓪꓴ-ꓢ ꓡꓰ ꓠꓸ ꓒꓵꓽ ꓒꓵꓽˍ ꓡꓰ ꓒꓵꓽ ꓢꓲ ꓠꓲ ꓣꓳ ꓔꓯ ꓚꓰꓼ ꓩꓴ ꓡ꓿ ꓚꓰꓼ ꓩꓴ ꓡ ꓕꓯ ꓢꓯꓼ ꓦ ꓧꓳꓽ ꓢꓲ ꓢꓯꓸ ꓡ ꓝꓲ ꓕꓱ ꓡꓱ ꓬꓰ ꓗꓷ ꓟ ꓑꓶꓸ ꓓꓴ ꓣꓳ ꓠꓬ ꓚꓰꓼ ꓢꓴ꓿ ꓖꓳ ꓡꓱ ꓢꓲ ꓮ ꓡꓲ ꓢꓲ ꓠꓲ ꓚꓰꓼ ꓢꓴˍ ꓐꓰ ꓒꓵꓽ ꓠꓷꓼˍ ꓠꓲ ꓐꓯ ꓕꓯ ꓔꓯ ꓥꓳꓽ ꓕꓲ ꓟ ꓓꓵꓽ ꓙꓽ ꓕꓯ ꓕꓱ ꓡꓱ ꓓꓵꓽ ꓙꓽ ꓓꓴ ꓙꓳ꓿ ꓓꓳ ꓙꓰ 25 ꓕꓱ 11 ꓝꓲꓸ ꓗꓪ ꓫꓬꓻ ꓕꓯꓽ ꓢꓲ ꓢꓲ ꓐꓯˍ ꓟ ꓢꓲ ꓧꓪꓽ ꓳꓸ ꓟ ꓠꓬ ꓮꓸ ꓔꓳꓸ ꓛꓴ ꓖꓶ ꓙꓰ ꓡꓰˍ ꓥꓳ꓾ ꓮꓸ ꓙꓬ ꓒ ꓖꓶ ꓛꓵꓽ ꓡꓰˍ ꓥꓳ꓾ ꓘꓱꓽ ꓖꓶ ꓘꓱꓽ ꓡꓰˍ ꓥꓳ꓾ ꓮ ꓡꓲ ꓖꓶ ꓗꓷ ꓡꓰˍ ꓥꓳ꓿ ꓫꓬꓹ ꓕꓯꓽ ꓢꓲ ꓟ ꓠꓬ ꓝꓲꓸ ꓖꓶ ꓫꓬꓹ ꓢꓲ ꓠꓲ ꓘꓶꓽ ꓫꓵꓽ ꓝꓲꓸ ꓖꓶ ꓪꓴ-ꓢ ꓔꓬ ꓠꓹ ꓟ ꓘꓶꓽ ꓫꓵꓽ ꓝꓲꓸ ꓖꓶ ꓕꓲ ꓟ ꓫꓬꓹ ꓙꓳ꓿ ꓕꓲ ꓛꓬꓹ ꓐꓶꓽ ꓠꓬꓲꓽ ꓛꓬꓹ ꓐꓶꓽ ꓫꓵꓻ ꓠ ꓗꓸ ꓡꓯ ꓡꓯꓼ ꓐꓯ ꓠꓲ ꓢꓲ ꓖꓶ ꓜꓽ ꓜꓽ ꓕꓲ ꓟ ꓫꓬꓹ ꓗꓹ ꓜꓽ ꓜꓽ ꓕꓱ ꓡꓱ ꓐꓯꓳ꓿ ꓪꓴꓸ ꓕꓯ ꓗꓹ ꓜꓽ ꓜꓽ ꓟ ꓗꓪ ꓠꓽ ꓠꓲ ꓬꓲ ꓘꓴꓽ ꓠꓯꓸꓼ ꓗꓪ ꓫꓵꓻ ꓫꓬꓹ ꓔꓱꓹ ꓠꓷꓼ꓾ ꓕꓯꓽ ꓢꓲ ꓗꓪ ꓫꓵꓻ ꓫꓬꓹ ꓔꓱꓹ ꓠꓷꓼ꓾ ꓫꓵꓻ ꓫꓬꓹ ꓐꓯˍ ꓟ ꓥ ꓖꓶ ꓕꓲ ꓞꓲꓼ ꓟꓽ ꓟꓳꓻ ꓠꓬꓲ ꓟꓳꓻ ꓖꓶ ꓟꓳꓻ ꓡꓺꓳ꓿ ꓠꓴ ꓪꓽ ꓖꓶ ꓟꓽ ꓟꓳꓻ ꓐꓷˍ ꓥꓳ꓿ ꓕꓲ ꓖ ꓖ ꓕꓲ ꓣꓳ ꓣꓳ ꓔꓯ ꓟꓳꓻ ꓡꓰ ꓟꓽ ꓢꓷ꓾ ꓫꓵꓻ ꓫꓬꓹ ꓐꓱ ꓫꓵꓽ ꓠꓽ ꓫꓵꓽ ꓡꓰ ꓟꓽ ꓢꓷ꓿ ꓣꓳ ꓠꓽ ꓫꓵꓻ ꓫꓵꓻ ꓔ ꓓꓴ ꓟ ꓡꓰ ꓖꓪ ꓡꓯꓼ ꓠꓬꓲ ꓔꓶꓸ ꓓꓴ ꓕꓲ ꓟ ꓡꓰ ꓪ ꓟꓽ ꓘꓴꓽˍ ꓟ ꓕꓯ ꓡꓰ ꓥ ꓪꓳ꓿ ꓖꓳ ꓡꓱ ꓠꓬꓲ ꓫꓵꓻ ꓫꓬꓹ ꓐꓯˍ ꓟ ꓠꓽ ꓠꓲ ꓬꓳ-ꓩ-ꓕꓲ-ꓢꓶ ꓠꓯꓹ ꓬꓰ ꓗꓪ ꓳ-ꓩꓴ-ꓶ ꓐꓯˍ ꓟ ꓗꓪ ꓪꓴꓸ ꓗꓪ ꓙꓳˍ ꓙꓳ꓿ ꓮ ꓠꓬꓲ ꓫꓵꓻ ꓫꓬꓹ ꓠꓽ ꓡꓰ ꓔꓳꓸ ꓫꓵꓽ ꓥ ꓢꓶ ꓐꓯ ꓠꓴ ꓟ ꓟꓴꓽ ꓗꓪ ꓙ ꓖꓴ ꓟ ꓠꓲ ꓫꓵꓻ ꓫꓬꓹ ꓟ ꓠꓲ ꓘꓳꓽ ꓦ ꓐꓱ ꓫꓬꓹ ꓕꓱ ꓡꓱ ꓔ ꓟ ꓗꓪ ꓫꓵꓻ ꓫꓬꓹ ꓟ ꓠꓲ ꓘꓶꓽ ꓫꓵꓽ ꓝꓲꓸ ꓖꓶ ꓟ ꓔꓯ ꓕꓱ ꓡꓱ ꓐꓰ ꓔꓱꓹ ꓠꓷꓼ ꓩꓴ ꓡ ꓕꓯ ꓢꓲ ꓧꓪꓽ ꓟ ꓫꓵꓻ ꓟꓽ ꓟꓳꓻ ꓥꓳ ꓢꓯꓸ ꓥ꓿ ꓔꓵꓸ ꓩꓴ ꓪꓽ ꓡꓰ ꓡꓱꓼ ꓙꓳ ꓔꓵꓸ ꓩꓴ ꓪꓽ ꓡꓰ ꓗꓷ ꓡꓰ ꓥꓳ ꓢꓯꓸ ꓥ꓿ ꓢꓲ ꓧꓪꓽ ꓠꓽ ꓢꓲ ꓧꓪꓽ ꓠꓯ ꓖꓳ ꓡꓱ ꓥ ꓟꓲ ꓬꓲ ꓘꓴꓽ ꓖꓶ ꓫꓵꓻ ꓫꓬꓼ ꓕꓲ ꓗꓪ ꓖꓶ ꓫꓵꓻ ꓫꓬꓼ ꓔꓱꓹ ꓠꓷꓼ ꓡ ꓕꓽ ꓪꓴ-ꓢ ꓬꓲ ꓝꓲ ꓓꓴ ꓚꓲꓸ ꓡꓳ ꓑꓶꓽ ꓟ ꓕꓲ ꓡꓰ ꓐꓰ ꓐꓯ ꓠꓬ ꓢꓲ ꓠꓲ ꓝꓲꓸ ꓖꓶ ꓕꓱ ꓟ ꓔꓯ ꓡꓳꓸ ꓙ ꓠꓬꓹ ꓥ ꓙꓳ꓿ ꓖꓳ ꓛꓱꓽ ꓙꓳ ꓕꓲ ꓟ ꓕꓲ ꓛꓱꓽ ꓙꓳ ꓕꓲ ꓟ ꓕꓱ ꓡꓱ ꓡꓳꓸ ꓙ ꓠꓬꓹ ꓥ ꓐꓯ꓿ ꓪꓴꓸ ꓕꓽ ꓝꓲꓸ ꓖꓶ ꓖꓳ ꓟ ꓠꓽ ꓔꓲ ꓒ ꓓꓽ ꓟ ꓢꓲ ꓠꓲ ꓢ ꓝꓱ ꓢꓱ ꓢꓲ ꓠꓲ ꓠꓬꓲꓽ ꓣꓳ ꓟ ꓢ ꓝꓱ ꓢꓱ ꓮ ꓧꓳꓹ ꓝꓲ ꓮꓽ ꓟ ꓙꓰ ꓒꓲꓸ ꓟꓽ ꓒꓲꓸ ꓟ ꓖꓳ ꓗꓪ ꓢ ꓝꓱ ꓢꓱ ꓡ ꓕꓽ ꓙꓰ ꓠ ꓔ ꓢꓲ ꓟ ꓢꓲ ꓙꓰ ꓠ ꓡꓳ꓿ ꓳ ꓟ ꓡꓰ ꓠꓲ ꓙꓳ ꓚꓲ ꓚ ꓕꓲ ꓚꓱꓹ ꓗꓪ ꓞꓳ ꓦ ꓢꓲꓽ ꓢꓲ ꓠꓲ ꓐꓴ ꓞꓶꓽ ꓟ ꓔꓯ ꓞꓳ ꓦ ꓢꓲꓽ ꓢꓲ ꓟꓽ ꓥ ꓬꓲ ꓛꓲ ꓒꓯꓹ ꓔꓯ ꓞꓳ ꓦ ꓞꓳ ꓦ ꓑ ꓗꓲꓸ ꓡꓲ ꓟ ꓟꓽ ꓟꓶ ꓡ ꓥꓳ ꓐꓯ ꓠꓲ ꓫꓵꓻ ꓪꓴꓸ ꓕꓯ ꓣꓳ ꓓꓵꓽ ꓢꓲ ꓫꓵꓻ ꓟꓳꓻ ꓟ ꓖꓳ ꓟꓽ ꓓ ꓣꓳ ꓖꓶ ꓮꓽ ꓙꓵ ꓫꓵꓻ ꓡ ꓥꓳ ꓡꓯ꓿ ꓕꓱ ꓡꓱ ꓗꓹ ꓟ ꓑꓶꓸ ꓓꓴ ꓙꓳ ꓗꓹ ꓘꓶꓽ ꓓꓴꓽ ꓙꓳ ꓬꓲ ꓢꓯꓼ ꓟ ꓠ ꓠꓹ ꓢꓲ ꓠꓲ ꓬꓲ ꓢꓯꓼ ꓟꓽ ꓟꓶ ꓕꓯ ꓛꓲ ꓚ ꓟ ꓠꓲꓽ ꓞ ꓚꓵꓹ ꓖꓳ ꓠ ꓗꓹ ꓫꓵꓻ ꓟꓳꓻ ꓟ ꓕꓲ ꓠꓬꓲ ꓗꓪ ꓛꓲ ꓢꓲꓽ ꓫꓬ ꓟ ꓘꓶꓽ ꓫꓵꓽ ꓝꓲꓸ ꓖꓶ꓾ ꓪꓽ ꓠꓬꓲˍ ꓟ ꓘꓶꓽ ꓫꓵꓽ ꓝꓲꓸ ꓖꓶ꓾ ꓪꓴ-ꓢ ꓔꓬ ꓐ ꓡ ꓟ ꓝꓲꓸ ꓖꓶ ꓒꓬꓱꓼ ꓡꓳ꓿ ꓕꓱ ꓡꓰ ꓒꓬꓱꓼ ꓡ ꓟ ꓠꓬ ꓮꓸ ꓫꓵ ꓪꓴꓸ ꓠꓬꓲ ꓥ ꓡ꓿ ꓢꓲꓹ ꓧꓪꓽ ꓥꓳ ꓡꓯ꓾ ꓢꓲꓹ ꓧꓪꓽ ꓥ ꓟꓲ ꓫꓵꓻ ꓫꓬꓻ ꓡꓰ ꓕꓱ ꓡꓱ ꓔꓱꓹ ꓗꓷ ꓕꓯ ꓢꓲꓹ ꓧꓪꓽ ꓟ ꓫꓵꓻ ꓢꓲꓽ ꓟ ꓟꓽ ꓓꓳ ꓡꓳ ꓟꓽ ꓟꓳꓻ꓿ ꓖꓳ ꓡꓱ ꓗꓹ ꓟ ꓡꓲ ꓐꓲ ꓕꓲ ꓡꓲ ꓠꓬꓲꓸ ꓟꓲ ꓬꓰ-ꓢꓴ ꓙꓲ-ꓢꓴ ꓠꓬ ꓣꓳ ꓑꓲꓸ ꓓꓴ ꓣꓳ ꓟ ꓞꓲ ꓢ ꓕꓱ ꓞꓲ ꓡꓲ ꓝꓲꓸ ꓗꓪ ꓐꓯˍ ꓕꓯ ꓠꓬ ꓣꓳ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪ ꓟ ꓡꓰ ꓐꓰ ꓖꓪ ꓔ ꓧꓪꓽ ꓖꓳ ꓓꓱ ꓦꓯꓸ ꓠꓲꓹ ꓙꓵꓽˍ ꓟ ꓬꓲ ꓚꓱꓹ ꓕꓽ ꓫꓬꓹ꓿ ꓳ ꓡꓱ ꓥꓳ ꓐꓯ ꓠꓴ ꓔꓯ ꓑꓲꓸ ꓡꓰˍ ꓥꓳ꓿ ꓕꓱ ꓟ ꓟꓽ ꓑꓲꓸ ꓡꓰ ꓔ ꓑꓳꓸ ꓠꓬ ꓪꓴ-ꓢ ꓔꓬ ꓠꓹ ꓟ ꓦꓲ ꓒꓬꓱꓼ ꓡ ꓟꓽ ꓓ꓿ ꓠꓬꓲꓸ ꓟꓲ ꓣꓳ ꓔꓯ ꓪꓴ-ꓢ ꓔꓬ ꓠꓹ ꓟ ꓦꓲ ꓒꓬꓱꓼ ꓡ ꓝꓲˍ ꓟ ꓠꓬ ꓮꓸ ꓫꓵ ꓥ ꓡ꓿ ꓣꓳ ꓞꓳ ꓡꓵ ꓟ ꓫꓵꓻ ꓖꓴ ꓡꓰˍ ꓕꓯ ꓬꓰ-ꓢꓴ ꓫꓵꓻˍ ꓟ ꓑꓶꓸ ꓓꓴ ꓣꓳ ꓔꓯ ꓑꓲꓸ ꓓꓴ ꓟ ꓫꓵꓻ ꓫꓬꓻ ꓟ ꓣꓳ ꓔꓯ ꓫꓬꓹ ꓖꓶ ꓡ ꓢꓲ ꓠꓲ ꓣꓳ ꓔꓯ ꓬꓰ-ꓢꓴ ꓡꓰ ꓑꓲꓸ ꓡ ꓟ ꓑꓶꓸ ꓓꓴ ꓢꓯꓼ ꓟꓬ ꓝꓸ ꓟꓶˍ ꓟ ꓠꓬ ꓬꓰ-ꓢꓴ ꓪꓴꓸ ꓠꓬꓲ ꓥꓳ꓿ ꓟꓴꓽ ꓗꓪ ꓛꓲ ꓕꓽ ꓖꓶ ꓮꓸ ꓫꓵ ꓘꓶꓽ ꓘꓹ ꓓꓴ ꓟꓽ ꓙꓳ ꓣꓳ꓿ ꓬꓲ-ꓩꓴ-ꓢꓳ 2 ꓕꓱ 8 ꓝꓲꓸ 9 ꓝꓲꓸ ꓗꓪ ꓡꓳꓸ ꓠꓬ ꓕꓯ ꓢꓯꓼ ꓟꓬ ꓝꓸ ꓟꓶˍ ꓟ ꓠꓬ ꓠꓴ ꓬꓰ ꓜꓳꓽ ꓠꓬꓲ ꓟꓽ ꓥ꓾ ꓚꓲ ꓛꓬ ꓙꓵꓻ ꓫꓬꓹ ꓠꓬ ꓟꓲ ꓟꓽ ꓥ꓾ ꓟꓶꓹ ꓟꓽ ꓒꓵꓽˍ ꓥ ꓟꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓔꓯ ꓬꓲ ꓒꓵꓽ ꓟꓽ ꓐꓯ ꓐꓯ ꓖꓶ ꓡꓺꓳ ꓐꓯˍ ꓟ ꓠꓬ ꓕꓱ ꓟ ꓪꓴꓸ ꓠꓬꓲ ꓬꓰ-ꓢꓴ ꓡꓰ ꓣꓳ ꓔꓯ ꓕꓱ ꓡꓱ ꓐꓰ ꓑꓲꓸ ꓖꓶ ꓡ ꓟ ꓠꓬ ꓑꓲꓸ ꓒꓵꓽ ꓟ ꓕꓱ ꓒꓵꓽ ꓟ ꓫꓵꓻ ꓫꓬꓹ ꓔꓱꓹ ꓠꓷꓼ ꓒꓵꓽ ꓟ ꓠꓴ ꓔꓯ ꓟꓽ ꓐꓯ ꓡ ꓐꓯˍ ꓟ ꓬꓲ ꓟꓸ ꓟꓲꓽ ꓥ ꓪ꓿ ꓖꓳ ꓡꓱ ꓥ ꓟ ꓑꓶꓸ ꓓꓴ ꓮꓽ ꓠꓱ ꓠꓲ-ꓗꓳ-ꓓꓲ-ꓟꓴ ꓔꓯ ꓬꓳ-ꓦ ꓕꓳ ꓶ 3 ꓕꓱ 3 ꓝꓲꓸ 5 ꓝꓲꓸ ꓗꓪ ꓡꓳꓸ ꓠꓬ ꓕꓯ ꓢꓲ ꓒꓽꓳ ꓕꓲ ꓞꓲꓼ ꓕꓲ ꓑ ꓟ ꓢꓯꓼ ꓟꓬ ꓟꓶ ꓠꓹ ꓟ ꓥꓪ ꓠꓴꓽ ꓮ ꓡꓲ ꓬꓰ ꓠ ꓗꓹ ꓡ꓾ ꓟꓴꓽ ꓗꓪ ꓦꓲ ꓗꓪ ꓓꓵꓽ ꓠꓹ ꓟ ꓮ ꓡꓲ ꓬꓰ ꓠ ꓗꓹ ꓡ ꓐꓯ ꓢꓲ ꓠꓲ ꓒ-ꓡꓲ-ꓢꓲ ꓞꓳ ꓟꓳꓽ ꓒ ꓟ ꓡ ꓡ ꓢꓲ ꓠꓲ ꓬꓰ-ꓢꓴ ꓔꓯ ꓠ ꓠꓬꓲ ꓡ ꓪ꓿ ꓠ ꓠꓬꓲ ꓡ ꓕꓯ ꓬꓰ-ꓢꓴ ꓖꓶ ꓮꓸ ꓫꓵ ꓕꓲ ꓕꓶꓻ ꓐꓯ ꓩꓴ ꓢꓲ ꓠꓲ ꓬꓰ ꓧꓪꓽ ꓡꓰ ꓦꓵꓻ ꓔ ꓟ ꓠꓬ ꓧꓪꓽ ꓥ ꓡꓳ꓾ ꓦ ꓡꓰ ꓦꓵꓻ ꓔ ꓟ ꓦ ꓥ ꓡꓳ꓿ ꓠꓴ ꓝꓮꓲ ꓕꓲ ꓧꓪꓹ ꓟꓽ ꓦꓵꓻ ꓔ ꓑꓳꓸ ꓠꓽ ꓪꓴ-ꓢ ꓗꓴꓷꓼ ꓗꓪ ꓓꓵꓽ ꓡꓰ ꓟꓽ ꓓ ꓐꓯꓳ꓿ ꓥꓳ ꓟꓸ ꓡꓰ ꓐꓰ ꓥꓳ꓿ ꓠꓬꓲꓸ ꓟꓲ ꓬꓰ-ꓢꓴ ꓣꓳꓽ ꓐꓱ ꓶ ꓫꓵꓻˍ ꓟ ꓑꓶꓸ ꓓꓴ ꓣꓳꓽ ꓔꓯ ꓦꓵꓻ ꓚꓱꓹ ꓟ ꓙꓽ ꓖꓶ ꓡ꓾ ꓡ ꓞꓳ ꓫꓵꓼ ꓚꓱꓹ ꓟ ꓟꓸ ꓖꓶ ꓡ꓾ ꓟꓴꓽ ꓗꓪ ꓚꓱꓹ ꓟ ꓟꓸ ꓖꓶ ꓡ꓿ ꓕꓱ ꓟ ꓪꓴꓸ ꓠꓬꓲ ꓣꓳꓽ ꓠꓬ ꓣꓳꓽ ꓫꓱꓹ ꓟ ꓮꓽ ꓙꓵ ꓠꓽ ꓩꓴ ꓢꓲ ꓠꓲ ꓬꓰ-ꓢꓴ ꓡꓰ ꓖꓶ ꓖꓪꓽ ꓡ ꓟ꓾ ꓬꓰ-ꓢꓴ ꓡꓰ ꓔꓱꓹ ꓠꓷꓼ ꓡ ꓟ ꓫꓵꓻ ꓫꓬꓹ ꓕꓱ ꓟ ꓔꓱꓹ ꓠꓷꓼ ꓔ ꓢꓴˍ ꓡꓰ ꓪꓴ-ꓢ ꓗꓴꓷꓼ ꓗꓪ ꓓꓵꓽ ꓡꓰ ꓓ꓿ 1 ꓘꓳ-ꓡꓲ-ꓕꓴ ꓕꓳ ꓶ 15 ꓕꓱ 50 ꓝꓲꓸ ꓗꓪ ꓡꓳꓸ ꓠꓬ ꓕꓯ ꓧꓪꓽˍ ꓐꓰ ꓫꓵꓽ ꓠꓽ ꓪꓴ-ꓢ ꓗꓴꓷꓼ ꓗꓪ ꓓꓵꓽ ꓡꓰ ꓟꓽ ꓓ꓿ ꓠꓬꓲꓸ ꓟꓲ ꓣꓳꓽ ꓓꓰꓽ ꓜꓴ ꓥ ꓟꓲ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓧꓪꓽ ꓙꓳ ꓫꓵꓽ ꓙꓳˍ ꓟ ꓠꓬ ꓕꓱ ꓟ ꓠꓬ ꓐꓯ ꓠꓲꓹ ꓫꓵˍ ꓟ ꓠꓬ ꓧꓪꓽ ꓠꓲꓹ ꓡꓶꓽ ꓟ ꓔꓯ ꓐꓯ ꓫꓵꓽ ꓥꓳ ꓥ꓿ ꓡ ꓞꓳ ꓡꓱ ꓫꓱꓹ ꓕꓱ ꓟ꓾ ꓡ ꓞꓳ ꓡꓱ ꓫꓱꓹ ꓕꓱ ꓟ ꓙꓳˍ ꓕ ꓑꓳꓸ ꓠꓬ ꓮ ꓡꓲ ꓥ ꓟꓲ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓬꓰ-ꓢꓴ ꓫꓵꓻ ꓗꓷ ꓟ ꓑꓶꓸ ꓓꓴ ꓣꓳꓽ ꓔꓯ ꓮꓽ ꓟꓴ ꓟꓴ ꓗꓪ ꓛꓲ ꓓꓯ ꓩꓴ ꓡ꓿ ꓬꓲ ꓗꓳ ꓓꓱ ꓬꓲ ꓛꓲ ꓠꓬꓲ ꓡꓯꓼ ꓠꓬꓲ ꓒꓬꓱꓼ ꓡ ꓝꓲ ꓢꓯꓼ ꓟꓬ ꓢꓲ ꓒꓽ ꓐꓰ ꓝꓸ ꓡꓰ ꓝꓸ ꓟ ꓠꓬ ꓬꓰ-ꓢꓴ ꓫꓵꓻˍ ꓟ ꓑꓶꓸ ꓓꓴ ꓥ ꓪ꓿ ꓝꓮꓲ ꓕꓲ ꓘꓶꓽ ꓚꓲꓸ ꓛꓬ ꓫꓵꓻˍ ꓟ ꓙꓲ ꓖꓴ꓾ ꓠꓬꓲꓸ ꓟꓲ ꓠꓴˍ ꓐꓰ ꓥꓪ ꓫꓵꓻˍ ꓟ ꓙꓲ ꓖꓴ ꓔꓯ ꓟꓳꓸ ꓣꓳ ꓢꓷꓸ ꓠ ꓗꓹ ꓡꓳ꓿ ꓖ-ꓡ-ꓕꓲ-ꓬ ꯊꓳ 2 ꓕꓱ 20 ꓝꓲꓸ ꓗꓪ ꓡꓳꓸ ꓠꓬ ꓕꓯ ꓒꓳ-ꓡꓳ ꓡꓰ ꓕꓱ ꓡꓱ ꓐꓯꓳ꓿ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓿ ꓙꓲ-ꓢꓴ ꓥꓪ ꓠꓯꓸꓼ ꓗꓪ ꓢꓯꓸ ꓔꓬ ꓡꓳ꓿ ꓥꓪ ꓠꓽ ꓕꓯꓼ ꓔꓶꓸ ꓗꓷꓳ꓿ ꓥꓪ ꓫꓱꓹ ꓟ ꓠꓬꓲꓸ ꓟꓲ ꓠꓴˍ ꓐꓰ ꓥꓪ ꓟꓲ ꓠꓯ ꓗꓪ ꓢꓯꓸ ꓔꓬ ꓕꓯ ꓢꓲ ꓟꓶ ꓓꓴꓽ ꓘꓶꓹ ꓗꓷ ꓥ ꓟꓲ ꓬꓲ ꓡꓯꓼ ꓐꓵ ꓐꓵ ꓡ ꓗꓴꓸ ꓓꓴ ꓟ ꓮꓽ ꓟ ꓖꓶ ꓢꓷꓸ ꓓꓴ ꓟ ꓥꓳ꓿ ꓖꓳ ꓡꓱ ꓖꓶ ꓢꓲ ꓟꓶ ꓓꓴꓽ ꓟ ꓬꓲ ꓡꓯꓼ ꓧꓹ ꓤ ꓬꓲ ꓡꓯꓼ ꓐꓵ ꓡ ꓐꓵ ꓡ ꓕꓯ ꓮ ꓡꓲ ꓣꓱꓽ ꓟ ꓣꓱꓽ ꓗꓹ ꓠꓬꓹ ꓝꓲ ꓐꓯ ꓥꓳ ꓐꓯ ꓠꓬ ꓟꓽ ꓥ ꓟꓳꓻ ꓪ ꓡꓰ ꓔꓲ ꓠꓲ ꓢꓲ ꓜꓲ ꓕꓲ ꓜꓲ ꓔꓲ ꓠꓲ ꓣꓱꓽ ꓡ ꓢꓲꓽ ꓥꓳ꓿ ꓖꓳ ꓡꓱ ꓥ ꓟꓲ ꓢꓲ ꓟꓶ ꓓꓴꓽ ꓟ ꓘꓶꓹ ꓗꓷ ꓕꓽ ꓮ ꓡꓲ ꓬꓰ ꓠ ꓔ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓞꓳ ꓤ ꓪꓽ ꓤ ꓔꓯ ꓠꓽ ꓦꓯꓸ ꓠꓲꓹ ꓙꓵꓽˍ ꓟ ꓠꓽ ꓮ ꓡꓲ ꓟ ꓔꓯ ꓡꓰ ꓙꓳˍ꓿ ꓳꓸ ꓟ ꓟꓽ ꓑꓶꓸ ꓡꓰ ꓢꓶꓽ ꓥꓳ ꓢꓯꓸ ꓥ꓿ ꓬꓲ ꓟꓶ ꓓꓴꓽ ꓟ ꓗꓪ ꓙꓳ ꓠꓲ ꓧꓪꓽ ꓘꓴ ꓓꓱꓽ ꓢꓯꓸ ꓔꓬ ꓔ ꓑꓳꓸ ꓬꓲ ꓟꓶ ꓓꓴꓽ ꓟ ꓙꓳˍ ꓥꓳ ꓢꓯꓸ꓿ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱꓽ ꓔꓲ ꓢꓲ ꓓꓵꓽ ꓙ ꓒꓳꓹ ꓡ ꓥ ꓟꓲ ꓬꓲ ꓟꓶ ꓓꓴꓽ ꓟ ꓙꓳˍ꓿ ꓦꓯꓸ ꓠꓲꓹ ꓙꓵꓽˍ ꓟ ꓙꓳˍ꓿ ꓞꓳ ꓟꓳꓽ ꓠꓲ ꓐꓯ ꓟ ꓞꓳ ꓟꓳꓽ ꓟꓳꓽ ꓡ ꓖꓶ ꓠꓲ ꓠꓲꓽ ꓟ ꓟ ꓠꓽ ꓟꓽ ꓟꓳꓽ ꓙꓳ ꓟ ꓠꓲꓽ ꓟ ꓟ ꓠꓽ ꓡ ꓜꓲꓼ ꓡꓰ ꓔꓲ ꓔ꓿ ꓳ ꓡꓱ ꓖꓶ ꓠꓲ ꓜꓽ ꓠꓬ ꓐꓯ ꓓꓽ ꓠꓽ ꓠꓴ ꓮꓸ ꓫꓵ ꓡꓰ ꓒꓬꓱꓼ ꓡ ꓟꓽ ꓓ꓿ ꓠꓲꓹ ꓟ ꓕꓱ ꓟ ꓢꓯꓼ ꓐꓽ ꓡꓰ ꓟꓽ ꓘꓴˍ ꓟ ꓞꓳ ꓤ ꓥ ꓡꓳ꓿ ꓖꓳ ꓠꓬꓲ ꓬ-ꓗꓴ ꓡꓰ ꓐꓯˍ ꓟ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓐꓯˍ꓿ ꓖꓳ ꓡꓱ ꓥ ꓟ ꓑꓶꓸ ꓓꓴ ꓬꓲ ꓡꓯꓼ ꓐꓵ ꓐꓵ ꓡ ꓗꓴ ꓦꓯꓸ ꓠꓲꓹ ꓙꓵꓽˍ ꓟ ꓠꓲꓹ ꓢꓲꓽ ꓠꓲꓹ ꓞꓰꓻˍ ꓟ ꓠꓲꓹ ꓟ ꓩꓴˍ ꓟ ꓮ ꓡꓲ ꓠꓽ ꓮ ꓡꓲ ꓪꓴ-ꓢ ꓕꓳ ꓶ ꓗꓪ ꓟꓽ ꓪꓴꓽˍ ꓟ ꓠꓯꓸ ꓡꓽ ꓞꓳ ꓡꓱ ꓫꓱꓽ ꓟ ꓠꓽ ꓮ ꓡꓲ ꓖꓶ ꓠꓴ ꓐꓰ ꓥꓪ ꓠꓯꓸꓼ ꓗꓪ ꓣꓳ ꓡ ꓥꓳ꓾ ꓪꓴꓽ ꓡ ꓥꓳ꓿ ꓖꓳ ꓡꓱ ꓖꓶ ꓕꓽ ꓪꓴꓽ ꓓꓰ ꓡꓰ ꓝꓲ ꓪꓴꓽ ꓓꓰ ꓡꓰ ꓠꓬ ꓠꓴ ꓫꓵꓽˍ ꓥꓳ꓿ ꓛꓬꓼ ꓟꓵꓽ ꓗꓪ ꓕꓲ ꓞꓲꓼ ꓕꓲ ꓑ ꓫꓸ ꓙꓽˍ ꓥꓳ ꓐꓯˍ ꓟ ꓬꓲ ꓟ ꓟꓲꓽ ꓥꓳ꓿ ꓝꓴꓲ ꓪꓴꓽ ꓓꓰ ꓡꓰ ꓠꓬ ꓫꓵꓽˍ ꓟ ꓦꓱ ꓓꓳ ꓡ ꓥ꓿ ꓟꓳꓻ ꓖꓶ ꓓꓴ 21 ꓕꓱ 8 ꓝꓲ ꓠꓯꓸꓼ ꓗꓪ ꓕꓱ ꓡꓱ ꓐꓳ ꓔꓺꓳ꓿ ꓠꓲꓹ ꓐꓽ ꓢꓴ꓾ ꓟꓽ ꓙꓲ ꓢꓴ꓾ ꓠꓲꓹ ꓒꓴ ꓠꓲꓹ ꓙꓬ ꓗꓹ ꓢꓴ꓾ ꓞꓳ ꓤ ꓢꓰꓼ ꓢꓴ꓾ ꓦꓬꓼ ꓛꓳꓽ ꓧꓪ ꓢꓴ꓾ ꓥ ꓟꓲꓽ ꓬꓰ ꓢꓴ꓾ ꓠꓲꓽ ꓐꓬꓱꓽ ꓔꓯ ꓪꓴꓸ ꓓꓵ ꓕꓵꓼ ꓢꓴ꓾ ꓗꓶꓸ ꓢꓴ꓾ ꓔꓬ ꓖꓴ ꓠꓬ ꓐꓬ ꓞꓹ ꓟ ꓡꓳ ꓐ ꓮꓸ ꓔꓳꓸ ꓬꓲꓹ ꓡꓴꓽ ꓐꓱ ꓗꓪ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓫꓱꓹ ꓓꓴ ꓟ ꓠꓬ ꓠꓲꓹ ꓐꓽˍ ꓟ ꓟꓲ ꓣꓳ ꓠꓯꓸꓼ ꓗꓪ ꓙꓳˍ ꓥꓳ꓿ ꓙꓲ ꓟꓽ ꓓ ꓓ ꓔꓲ ꓔ ꓥ ꓕꓳꓽ ꓟ ꓙꓵꓻ ꓠꓲꓹ ꓡꓰ ꓐꓰ ꓮꓸ ꓫꓵ ꓥ ꓗꓷ ꓥ ꓟꓽ ꓚꓰꓼ ꓓꓳ ꓥ ꓐꓯˍ ꓟ ꓟꓲ ꓣꓳ ꓠꓯꓸꓼ ꓗꓪ ꓙꓳˍ ꓥꓳ꓿ ꓠꓲꓹ ꓒꓴ ꓠꓲꓹ ꓙꓬ ꓕꓲ ꓧꓪꓹ ꓧꓪ ꓡꓳ ꓖꓪ ꓡꓳ ꓫꓵ ꓫꓸ ꓕꓱˍ ꓟ ꓟꓲ ꓣꓳ ꓠꓯꓸꓼ ꓗꓪ ꓙꓳˍ ꓥꓳ꓿ ꓥ ꓠꓬ ꓕꓲ ꓫꓵꓽ ꓫꓵꓽ ꓬꓲ ꓫꓵꓹ ꓙꓵꓽ ꓐꓯ ꓖꓴ ꓟꓽ ꓓ꓿ ꓠꓲꓹ ꓟ ꓠꓯꓸꓼ ꓗꓪ ꓞꓳ ꓤ ꓢꓰꓼˍ ꓟ ꓐꓯˍ ꓟ ꓠꓬ ꓠꓲꓹ ꓟ ꓘꓴꓽ ꓗꓪ ꓐꓰ ꓟ-ꓕꓲ-ꓕꓳ ꓶ 5 ꓕꓱ 22 ꓝꓲꓸ ꓗꓪ ꓐꓯˍ ꓕꓽ ꓠꓴ ꓣꓳ ꓬꓲꓼ ꓠꓬꓲ ꓕꓲ ꓣꓳ ꓔꓯ ꓚꓵ ꓚꓵ ꓠꓲꓹ ꓢꓲꓽ ꓠꓬꓹ ꓕꓽ ꓡꓰ ꓠꓲ ꓞꓳ ꓤ ꓢꓰꓼˍ ꓟ ꓚꓬꓹ ꓖꓶ ꓡ ꓙꓳ꓿ ꓞꓳ ꓟꓶ ꓞꓳ ꓛꓲ ꓞꓳ ꓛꓲ ꓞꓳ ꓛꓲ ꓞꓳ ꓖꓳ ꓮꓸ ꓫꓵꓹ ꓟꓽ ꓥ꓿ ꓕꓱ ꓡꓱ ꓐꓯ ꓤ ꓡꓰ ꓐꓯ ꓟꓴ ꓡꓲ ꓟꓽ ꓓ ꓙꓳ꓿ ꓕꓱ ꓡꓱ ꓐꓯˍ ꓟ ꓑꓶꓸ ꓓꓴ ꓮ ꓡꓲ ꓥ ꓟꓲ ꓕꓱ ꓡꓱ ꓫꓵꓽ ꓫꓱꓹ ꓮꓽ ꓙꓵ ꓠꓬ ꓪꓴ-ꓢ ꓗꓴꓷꓼ ꓗꓪ ꓓꓵ ꓡꓰ ꓟꓽ ꓓ꓿ ꓕꓱ ꓡꓱ ꓟ ꓟꓽ ꓫꓵꓻ ꓔ ꓑꓳꓸ ꓠꓬ ꓠꓲꓹ ꓟ ꓩꓴˍ ꓟ ꓟꓽ ꓫꓵꓻ ꓔ ꓑꓳꓸ ꓠꓬ ꓠꓲꓹ ꓟ ꓠꓴꓽˍ ꓟ ꓠꓬ ꓪꓴꓸ ꓗꓪ ꓗꓷ ꓟꓽ ꓠ꓿ ꓕꓲ ꓫꓵꓽ ꓟ ꓣꓴ ꓓꓳ ꓩꓴ ꓡ ꓕꓲ ꓫꓵꓽ ꓟ ꓪꓴꓸ ꓗꓪ ꓗꓷ ꓠ ꓔ ꓥꓳ ꓟꓽ ꓥ ꓡ꓿ ꓖꓳ ꓡꓱ ꓠꓬꓲ ꓠꓲꓹ ꓟ ꓩꓴˍ ꓟ ꓣꓴ ꓩꓴ ꓪꓴꓸ ꓟ ꓫꓵꓻ ꓝꓲ ꓔꓵꓸ ꓩꓴ ꓟꓶ ꓜꓲꓽ ꓔꓴ ꓡ ꓥꓳ ꓐꓯ ꓠꓬ ꓑꓳꓼ ꓑꓳꓼ ꓮꓸ ꓞꓳ ꓠꓴ ꓟ ꓠꓬ ꓲ ꓩꓴ ꓕꓱ ꓡꓱ ꓬꓰ ꓠ ꓔ ꓥꓳ꓿ ꓥ ꓠꓬ ꓠꓲꓹ ꓢꓲꓽˍ ꓟ ꓥ ꓡ꓾ ꓢꓴ ꓔꓯ ꓗꓹ ꓟꓽ ꓛꓵꓽˍ ꓟ ꓥ ꓡ꓾ ꓢꓴ ꓔꓯ ꓠꓲꓹ ꓟ ꓗꓷˍ ꓟ ꓥ ꓡ꓾ ꓟꓽ ꓖꓽ ꓖꓶˍ ꓟ ꓥ ꓡ꓾ ꓟꓽ ꓖꓽ ꓖꓶˍ ꓟ ꓔꓵꓸ ꓩꓴ ꓠ ꓔ ꓔꓴ ꓡ ꓥꓳ ꓐꓯ ꓑ ꓔꓴ ꓡ ꓥꓳ ꓕꓲ ꓑꓱꓺ ꓪꓴꓸ ꓗꓪ ꓔꓲꓸ ꓢꓰꓽ ꓪꓴꓸ ꓡꓲ ꓬꓰˍ ꓥꓳ ꓐꓯ ꓠꓽ ꓠꓲ ꓮ ꓡꓲ ꓥ ꓟꓲ ꓪꓴ-ꓢ ꓤ ꓠꓱ ꓒꓬꓱꓼ ꓡ ꓓ꓿ ꓥ ꓠꓽ ꓥ ꓔꓯ ꓮ ꓕꓽ ꓡꓰ ꓠꓲ ꓧꓪꓽ ꓠꓲꓹ ꓡꓶꓽ ꓟ ꓡ ꓕꓲ ꓔꓴ ꓡꓰ ꓟꓽ ꓔꓴ ꓡ ꓐꓯˍ ꓟ ꓠꓬ ꓞꓳ ꓗꓶꓸ ꓓꓽ ꓟ ꓥ ꓙꓳ꓿ 1 ꓣꓳ ꓦ ꓕꓳ ꓶ 1 ꓕꓱ 8 ꓝꓲ ꓗꓪ ꓐꓯ ꓕꓯ ꓥꓪ ꓠꓴ ꓠꓽ ꓮꓸ ꓫꓵ ꓝꓴꓲ ꓟꓽ ꓙꓳ ꓡꓯ꓾ ꓮꓸ ꓫꓵ ꓝꓴꓲ ꓟꓽ ꓙꓳ ꓡꓯ꓿ ꓥ ꓕꓲ ꓞꓲꓼ ꓗꓳ ꓓꓱꓽ ꓮꓽ ꓘꓶꓸ ꓔꓲꓽ ꓠꓬꓲ ꓪ꓿ ꓮꓽ ꓠꓽ ꓟꓸ ꓒ ꓥꓪ ꓠꓽ ꓝꓴꓲ ꓕꓲ ꓘꓶꓸ ꓡꓰ ꓟꓽ ꓙꓳˍ ꓟ ꓐꓯ ꓪꓴꓸ ꓫꓵꓽ ꓕꓲ ꓣꓳ ꓔꓳꓹ ꓜꓳꓽ ꓐꓯ ꓥꓳ ꓡꓯ ꓗ꓿ ꓮ ꓕꓽ ꓟꓽ ꓚꓰꓼ ꓥ꓿ ꓮ ꓐꓳ ꓡꓰ ꓟꓽ ꓝꓴꓲ ꓟꓽ ꓙꓳ ꓕꓽ ꓠꓽ ꓗꓳ ꓓꓱꓽ ꓔꓲꓹ ꓟꓽ ꓛꓵ ꓡꓯ꓿ ꓮꓽ ꓙꓵ ꓢꓴ ꓠꓬ ꓝꓴꓲ ꓙꓳˍ ꓡꓳ꓾ ꓪꓴꓸ ꓡꓰ ꓠꓬ ꓝꓴꓲ ꓙꓳˍ ꓡꓳ ꓐꓯ ꓐꓳ ꓐꓯ ꓖꓶ ꓦ ꓐꓯ ꓮ ꓟꓸ ꓒ ꓥꓪ ꓫꓵ ꓝꓴꓲ ꓟꓽ ꓙꓳ꓿ ꓪꓴꓸ ꓡꓰ ꓐꓯ ꓪ꓿ ꓬꓲ ꓠꓲ ꓓꓵꓽ ꓙꓽ ꓓꓴ ꓟ ꓠꓬ ꓪꓴꓸ ꓗꓪ ꓥ ꓣꓳ ꓢꓯꓸ ꓔꓬ ꓟ ꓕꓲ ꓑꓸ ꓔ ꓗꓪ ꓕꓲ ꓗꓪ ꓥ ꓢꓴ ꓔꓯ ꓖꓶ ꓟꓽ ꓘꓴꓽ ꓔ꓾ ꓢꓴ ꓶ ꓖꓶ ꓮꓸ ꓫꓵ ꓟꓽ ꓬꓲ ꓔ ꓟꓽ ꓙꓲ ꓟ ꓖꓶ ꓢꓴ ꓔꓯ ꓖꓶ ꓟꓽ ꓓꓶꓽ ꓔ ꓐꓯ ꓫꓵꓽ ꓟ ꓠꓯ ꓬꓲ ꓔꓯ ꓟ ꓪꓴꓸ ꓡꓰ ꓥ ꓟꓲ ꓪꓴꓸ ꓡꓰ ꓟꓽ ꓥ ꓣꓳ ꓬꓰ ꓮꓸ ꓓꓯꓽ ꓗꓪ ꓐꓰ ꓝꓸ ꓩꓴ ꓡ ꓟ ꓑꓶꓸ ꓓꓴ ꓮꓸ ꓫꓵ ꓝꓴꓲ ꓟꓽ ꓙꓳ ꓖꓶ ꓝꓴꓲ ꓙꓳˍ ꓥꓳ ꓐꓯ ꓓꓴ ꓟ ꓔꓯ ꓢꓴ ꓐꓯ ꓖꓶ ꓠꓲ ꓮ ꓡꓲ ꓡꓰ ꓠꓲ ꓝꓴꓲ ꓙꓳˍ ꓥꓳ ꓬꓲ ꓟꓽ ꓫꓳꓸ ꓫꓵꓽ ꓕꓲ ꓣꓳ ꓠꓽ ꓔꓳꓹ ꓜꓳꓽ ꓠꓬ ꓟ ꓥꓳ꓿ ꓠꓬꓲꓸ ꓟꓲ ꓟꓲ ꓠꓯ ꓞꓳ ꓤ ꓠꓬ ꓝꓴꓲ ꓟꓽ ꓙꓳˍ ꓟ ꓞꓳ ꓤ ꓧꓪ ꓟꓴ ꓟꓽ ꓓ꓿ ꓬꓰ-ꓢꓴ ꓦꓬꓼ ꓠꓬꓲ ꓗꓪ ꓥ ꓟꓲ ꓒ-ꓡꓲ-ꓢꓷ ꓐꓴ ꓮꓸ ꓓꓲꓽ ꓟꓲ ꓓꓳꓽ ꓧꓪ ꓟ ꓑꓶꓸ ꓓꓴ ꓦꓬꓼ ꓛꓳꓽ ꓧꓪ ꓔꓬ ꓟ ꓤ ꓟꓶ ꓤ ꓕꓲ ꓟ ꓖꓳ ꓚꓳ ꓡ ꓝꓲ ꓠꓬꓲꓸ ꓡꓰꓳ ꓐꓯ ꓠꓲ ꓮ ꓡꓲ ꓐꓯˍ ꓠꓴ ꓥ ꓠꓴꓽ ꓟꓳ-ꓫꓲ ꓠꓽ ꓕꓲ ꓫꓵꓽ ꓔꓯ ꓠꓽ ꓡꓳ ꓓꓰ ꓡꓳ ꓢꓰꓽ ꓐꓯ ꓬꓲ ꓥ ꓟ ꓠꓴ ꓜꓽ ꓠꓬꓲ ꓛꓳ ꓕꓲ ꓑꓽ ꓟ ꓠꓴ ꓡꓰ ꓬꓰ ꓐꓯ꓿ ꓬꓰ-ꓢꓴ ꓔꓯ ꓕꓲ ꓔꓲ ꓕꓲ ꓲꓽ ꓔꓬ ꓪ꓿ ꓮ ꓕꓯ ꓬꓰ-ꓢꓴ ꓠꓯꓼ ꓠꓲ ꓗꓪ ꓗꓴ ꓗꓴ ꓟꓳ ꓬꓰ-ꓢꓴ ꓡꓯꓼ ꓠꓬꓲ ꓗꓪ ꓙꓳ ꓤ ꓠꓱ ꓤ ꓠꓱ ꓦꓱꓽ ꓗ ꓠꓬ ꓟ ꓫꓵ ꓫꓵ ꓮꓸ ꓫꓵ ꓮꓸ ꓫꓵ ꓐꓳ ꓠꓬ ꓟꓽ ꓢꓷ ꓪꓴꓸ ꓡꓰ ꓐꓳ ꓠꓬ ꓪ꓿ ꓦ ꓑꓸ ꓕꓲ ꓧꓪꓸ ꓡ ꓪ꓿ ꓮ ꓕꓯ ꓬꓰ-ꓢꓴ ꓡꓰ ꓐꓯ ꓖꓶ ꓠꓴ ꓪꓽ ꓖꓳ ꓡꓲꓽ ꓔꓲ ꓔ ꓥꓳ ꓐꓯˍ ꓗꓷ ꓠꓴ ꓪꓽ ꓗꓳꓸ ꓡꓳ ꓗꓪ ꓙꓵꓽ ꓗ ꓔꓯ ꓛꓳ ꓢꓴ ꓥ ꓠꓬ ꓝꓴꓲ ꓟꓽ ꓙꓳˍ ꓐꓰ ꓚꓬꓹ ꓟꓶ ꓢꓴ ꓕꓲ ꓣꓳ ꓟ ꓠꓲ ꓬꓲ ꓔꓯ ꓪꓴꓸ ꓟ ꓠꓲ ꓮꓸ ꓛꓲ ꓟ ꓬꓲ ꓔꓯ ꓕꓲ ꓕꓷꓹ ꓩꓴ ꓪꓴꓸ ꓕꓽ ꓠꓲꓸ ꓐꓯ ꓢꓴ ꓙꓵꓽ ꓡꓳ ꓓꓻ ꓪ ꓕꓱ ꓡꓱ ꓐꓯ ꓩꓴ ꓡꓳ ꓟ꓿ ꓪꓴꓸ ꓕꓽ ꓓꓵꓽ ꓙꓽ ꓓꓵꓽ ꓙꓽ ꓠꓬꓲ ꓥꓳ ꓐꓯ ꓠꓬꓲ ꓮ ꓡꓲ ꓟ ꓖꓶ ꓡꓳ ꓟꓽ ꓐ ꓡ ꓡꓯ꓾ ꓮ ꓡꓲ ꓟ ꓖꓶ ꓡꓳ ꓟꓽ ꓐ ꓡ ꓕꓱ ꓡꓱ ꓥꓳ ꓡꓯ꓿ ꓠꓬꓲꓸ ꓟꓲ ꓣꓳ ꓕꓱ ꓗꓪ ꓔꓬ ꓢꓴ ꓥ ꓟꓲ ꓥ ꓠꓽ ꓮꓸ ꓫꓵ ꓝꓴꓲ ꓟꓽ ꓙꓳ ꓟ꓾ ꓮꓸ ꓫꓵ ꓝꓴꓲ ꓟꓽ ꓙꓳ꓿ ꓪꓴ-ꓢ ꓟꓲꓽ ꓙꓬ ꓗꓪ ꓥ ꓟꓽ ꓛꓬ ꓟ ꓕꓱ ꓡꓱ ꓐꓯˍ ꓟ ꓠꓽ ꓞꓳ ꓗꓶꓸ ꓓꓽ ꓟ ꓥ ꓙꓳ꓿ ꓠꓲꓹ ꓟ ꓘꓴꓽ ꓗꓪ ꓓꓵꓽ ꓙꓽ ꓔꓬ ꓟ ꓠꓬ ꓢꓶꓽ ꓡꓳꓸ ꓟꓳˍ ꓟ ꓓꓵꓽ ꓙꓽ ꓔꓬ ꓟ ꓮꓽ ꓙꓵ ꓥ ꓟꓲ ꓝꓴꓲ ꓔꓲ ꓪꓴꓸ ꓡꓰ ꓐꓯ ꓡꓰ ꓢꓲ ꓟꓴꓽ ꓗꓪ ꓛꓲ ꓓ꓿ ꓬꓰ-ꓢꓴ ꓪꓴꓸ ꓠꓬꓲ ꓛꓲ ꓓ꓿ ꓮꓸ ꓫꓵ ꓪꓴꓸ ꓠꓬꓲ ꓬꓰ-ꓢꓴ ꓪꓴꓸ ꓠꓬꓲ ꓢꓲ ꓒꓽꓳ꓾ ꓠꓬꓲꓸ ꓟꓲ ꓠꓴ ꓪꓽ ꓮ ꓡꓲ ꓪꓽ ꓘꓴˍ ꓟꓴꓽ ꓘꓴˍ ꓟꓴꓽ ꓢꓷ ꓠꓯꓸ ꓠꓯꓸ ꓔꓴ ꓡ ꓠꓬ ꓠꓬꓲꓸ ꓟꓲ ꓕꓲ ꓦꓬꓼ ꓥꓪ ꓠꓴꓽ ꓠꓴ ꓠꓲꓹ ꓡꓶꓽ ꓗꓪ ꓟꓽ ꓥ ꓫꓵꓽ ꓓꓵꓽ ꓙꓽ ꓥꓳꓽ ꓞꓳ ꓗꓷˍ ꓟ ꓧꓶꓽ ꓡꓶꓽ ꓧꓶꓽ ꓐꓯ ꓛꓲ ꓣꓳ ꓬꓲ ꓓꓽ ꓟ ꓝꓴꓲ ꓟꓽ ꓬꓰˍ ꓠꓯ ꓪꓴꓸ ꓖꓶ ꓐꓯ ꓖꓴ ꓟꓽ ꓓ ꓥꓳ ꓡꓯ꓿ ꓕꓱ ꓡꓱ ꓫꓵꓽ ꓔꓯ ꓖꓼ ꓖꓶ ꓡꓯ꓿ ꓦꓯꓸ ꓟꓴ ꓘꓶꓽ ꓔ ꓬꓰ ꓠꓬ ꓠꓬꓲꓸ ꓟꓲ ꓕꓲ ꓠꓬꓲ ꓥꓪ ꓠꓴꓽ ꓫꓸ ꓕꓱ ꓫꓬ ꓗꓷ ꓟ ꓥ ꓠꓬ ꓬꓲ ꓥꓳꓽ ꓬꓰ ꓟ ꓐꓹ ꓐꓽꓳ ꓠꓴ ꓔꓯ ꓡꓲ ꓡꓯꓼ ꓙꓳ ꓟ ꓥꓪ ꓠꓴꓽ ꓠꓽ ꓕꓯ ꓬꓲ ꓛꓳ ꓐꓲ ꓟꓽ ꓘꓴꓻ ꓢꓴ ꓥꓳ ꓐꓯˍ ꓟ ꓠꓲꓹ ꓟ ꓕꓱ ꓟ ꓠꓬ ꓥꓪ ꓠꓴꓽ ꓠꓬ ꓟꓽ ꓒꓵꓽˍ ꓟ ꓥꓳ ꓐꓯˍ ꓟ ꓠꓲꓹ ꓟ ꓕꓱ ꓟ ꓙꓳˍ ꓕ ꓑꓳꓸ ꓠꓬ ꓢꓯꓼ ꓟꓬ ꓝꓸ ꓟꓶ ꓢꓴ ꓥꓳ꓿ ꓮꓸ ꓫꓵ ꓪꓴꓸ ꓠꓬꓲ ꓟ-ꓕꓲ 5 ꓕꓱ 3 ꓝꓲꓸ 4 ꓝꓲꓸ ꓗꓪ ꓡꓳꓸ ꓠꓬ ꓕꓯ ꓦ ꓗꓪ ꓞꓳ ꓫꓸ ꓥ ꓟ ꓚꓬꓹ ꓟꓶ ꓢꓴ ꓠꓬ ꓶꓼ ꓙꓳ ꓫꓱꓹ ꓙꓳˍ ꓡꓳ꓿ ꓦ ꓗꓪ ꓟꓬ ꓐꓲ ꓓꓳ ꓢꓴ ꓠꓲꓹ ꓥꓳ ꓢꓴ ꓠꓬ ꓶꓼ ꓙꓳ ꓫꓱꓹ ꓙꓳˍ ꓡꓳ꓿ ꓢꓲ ꓒꓽꓳ ꓥꓪ ꓠꓽ ꓘꓶꓽ ꓔꓲ ꓛꓳꓽ ꓠꓲꓹ ꓫꓸ ꓖꓶ ꓮ ꓡꓲ ꓖꓶ ꓟꓽ ꓐꓲ ꓜꓲꓼ ꓡ ꓟ ꓮ ꓡꓲ ꓖꓶ ꓬꓰ ꓟꓽ ꓠꓺ ꓟ ꓐꓯ ꓓꓴ ꓟ ꓠꓲꓹ ꓟ ꓠꓽ ꓗꓴꓸ ꓢꓴ ꓟꓬ ꓐꓲ ꓓꓳ ꓗꓴꓸ ꓢꓴ ꓮ ꓡꓲ ꓖꓶ ꓠꓴ ꓟꓽ ꓫꓱꓸ ꓤ ꓡ ꓠꓬ ꓥꓪ ꓠꓴꓽ ꓠꓬ ꓬꓲ ꓖꓳꓽ ꓗꓷ ꓡꓰˍ ꓥꓳ ꓐꓯˍ ꓟ ꓕꓱ ꓡꓱ ꓫꓵꓽ ꓠꓲꓹ ꓟ ꓙꓳˍ ꓠꓬ ꓪꓴ-ꓢ ꓤ ꓠꓱ ꓥ ꓪ꓿ ꓖꓳ ꓡꓱ ꓥ ꓟ ꓑꓶꓸ ꓓꓴ ꓚꓲꓸ ꓛꓬ ꓫꓵꓻˍ ꓟ ꓙꓲ ꓖꓴ ꓔꓯꓹ ꓟꓳꓸ ꓡꓳꓸ ꓠꓬ ꓕꓯ ꓢꓯꓼ ꓟꓬ ꓝꓸ ꓟꓶ ꓓꓴ ꓒꓬꓱꓼ ꓡ꓿ ꓪꓴ-ꓢ ꓐꓲ ꓕꓲ ꓪꓺꓼ ꓔꓬ ꓪ ꓓꓴ ꓒꓬꓱꓼ ꓡ꓿ ꓕꓲ ꓘꓳ ꓡꓱ ꓕꓴ ꓕꓳ ꓶ 3 ꓕꓱ 16 ꓝꓲ 17 ꓝꓲ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯ ꓐꓬ ꓡꓰ ꓝꓸ ꓥꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ꓿ ꓠꓲꓹ ꓟ ꓫꓸ ꓡꓰ ꓐꓯˍ ꓟ ꓠꓬ ꓣꓳ ꓟꓽ ꓥ ꓟꓽ ꓥ ꓬꓰ ꓙꓰˍ ꓕꓯ ꓢꓲꓽ ꓫꓬ ꓟ ꓠꓲꓹ ꓟ ꓫꓸ꓿ ꓖꓳ ꓡꓱ ꓥ ꓟ ꓑꓶꓸ ꓓꓴ ꓣꓳ ꓠꓯꓸꓼ ꓗꓪ ꓔꓳꓹ ꓠꓷꓼ ꓓꓴ ꓐꓯˍ ꓟ ꓠꓬ ꓠꓬꓲꓸ ꓟꓲ ꓒ-ꓢꓲ-ꓐꓳ ꓐꓶꓽ ꓟꓵꓽ ꓗꓪ ꓖꓰ ꓓꓴ ꓟꓴꓽ ꓗꓪ ꓗꓴꓷꓼ ꓖꓰ ꓓꓴ ꓕꓳ ꓶ ꓛꓬꓼ ꓟ ꓔꓯ ꓔꓳꓹ ꓠꓷꓼ ꓦ ꓟ ꓢꓲꓽ ꓫꓬ ꓟ ꓦ ꓓꓰ ꓜꓰꓼ ꓟ ꓥ ꓙꓳ꓿ ꓢꓲꓽ ꓫꓬ ꓟ ꓦ ꓓꓰ ꓜꓰꓼ ꓟ ꓒꓯꓹ ꓒꓯꓹ ꓟꓲ ꓔꓯꓹ ꓙꓳ ꓣꓳ ꓠꓬꓲ ꓖꓪ ꓬꓲ ꓬꓰ ꓗꓽ ꓢꓴ ꓗꓹ ꓘꓶꓽ ꓡꓳꓸ ꓢꓴ ꓟ ꓔꓯ ꓡꓯꓽ ꓘꓪ ꓠ ꓔ ꓪ꓿ ꓳꓸ ꓟ ꓔꓯ ꓡꓯꓽ ꓘꓪ ꓕꓽ ꓢꓲ ꓳ ꓥ ꓐꓶ ꓕꓱ ꓟ ꓬꓲ ꓚꓵ ꓔꓬ ꓐꓶ ꓐꓯ ꓕꓽ ꓢꓲ ꓠꓲ ꓓꓵꓽ ꓡꓯ ꓐꓯ ꓡꓺꓳ ꓫꓵꓽ ꓥꓳ꓿ ꓟꓴꓽ ꓗꓪ ꓗꓹ ꓘꓶꓽ ꓗꓪ ꓖꓶ ꓟꓽ ꓥ ꓕꓽ ꓠꓯ ꓠꓴ ꓠꓴ ꓮꓸ ꓫꓵ ꓔꓳꓹ ꓠꓷꓼ ꓓꓴ ꓕꓲ ꓟ ꓟꓽ ꓙꓳ ꓫꓵꓽ ꓮ ꓗꓪ ꓙꓰ ꓟꓽ ꓠ꓿ ꓮ ꓠꓬꓲ ꓟꓴꓽ ꓗꓪ ꓙꓰ ꓠꓹ ꓟ ꓐꓱ ꓶ ꓠꓬ ꓢꓲꓽ ꓫꓬ ꓟ ꓦ ꓔꓳꓹ ꓠꓷꓼ ꓓꓴ ꓕꓱ ꓟ ꓬꓲ ꓠꓲ ꓣꓳ ꓠꓯꓸꓼ ꓗꓪ ꓔꓬ ꓢꓲ ꓣꓳ ꓔꓯ ꓬꓲꓼ ꓠꓬꓲꓸ ꓡꓵꓹ ꓔꓴ ꓖꓶ ꓡ꓿ ꓥ ꓤ ꓠꓱꓳ ꓕꓱ ꓟ ꓟꓽ ꓜꓳꓽ ꓣꓳ ꓟ ꓕꓱ ꓟ ꓟꓽ ꓜꓳꓽ ꓡꓰꓳ ꓟ ꓐꓯ ꓟ ꓣꓳ ꓔꓯ ꓠꓲꓹ ꓟ ꓗꓪ ꓓꓵꓽ ꓙ ꓛꓲ ꓡ ꓝꓲ꓿ ꓪꓴ-ꓢ ꓐꓯ ꓘꓶꓽ ꓗꓪ ꓠꓽ ꓣꓳ ꓡꓰ ꓬꓰ ꓟꓽ ꓓ꓿ ꓳ ꓟ ꓟꓽ ꓜꓳꓽ ꓬꓰ ꓟ ꓠꓴ ꓕꓲ ꓘꓶꓽ ꓟ ꓟꓽ ꓜꓳꓽ ꓣꓳ ꓐꓯ ꓟ ꓠꓴ ꓔꓯ ꓥꓪ ꓔꓯ ꓠꓲꓹ ꓟ ꓗꓪ ꓓꓵꓽ ꓙ ꓟꓶ ꓡ ꓝꓲ ꓟ ꓠꓬ ꓢꓲꓽ ꓫꓬ ꓟ ꓦ ꓟꓲꓽ ꓬꓰ ꓟ ꓥꓳ ꓡꓯ꓿ ꓳ ꓡꓱ ꓚꓬ ꓡꓰ ꓟꓲ ꓚꓬ ꓔꓬ ꓥꓳ ꓐꓯ ꓥꓳ ꓐꓯ ꓠꓽ ꓠꓲ ꓢꓲꓽ ꓫꓬ ꓟ ꓠꓲꓹ ꓟ ꓫꓸ ꓡꓰ ꓮꓽ ꓘꓶꓹ ꓮꓽ ꓘꓶꓹ ꓫꓸ ꓡꓰ ꓠꓬ ꓕꓱ ꓗꓪ ꓔꓬ ꓟꓽ ꓔꓬ ꓖꓶ ꓮꓸ ꓫꓵ ꓬꓲ ꓐꓵꓽ ꓟꓽ ꓙꓳ ꓐꓯ ꓢꓲ ꓠꓲ ꓔꓶ ꓓꓳ ꓖꓰ ꓡ ꓗꓴꓸ ꓥ꓿ ꓖꓳ ꓡꓱ ꓥ ꓟ ꓑꓶꓸ ꓓꓴ ꓣꓳ ꓡ ꓞꓳ ꓡꓱ ꓫꓱꓹ ꓟ ꓫꓵꓻ ꓕꓯ ꓠꓬ ꓪꓴ-ꓢ ꓤ ꓠꓱ ꓒꓬꓱꓼ ꓡ꓿ ꓕꓲ ꓞꓲꓼ ꓕꓲ ꓑ ꓪꓴ-ꓢ ꓔꓬ ꓕꓴ ꓪꓴ-ꓢ ꓦꓲ ꓟ ꓠꓯ ꓣꓳ ꓥ ꓙꓳ꓿ ꓟꓳꓸ ꓖꓶ ꓓꓴ 21 ꓕꓱ 3 ꓝꓲꓸ ꓗꓪ ꓥ ꓟꓲ ꓔꓳ ꓡꓱ ꓐꓳ ꓔ ꓥ꓿ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓖꓳ ꓠꓬꓲ ꓪꓴ-ꓢ ꓠꓬ ꓣꓳ ꓐꓰ ꓫꓳꓹ ꓡꓰ ꓮꓽ ꓢꓳ ꓑꓹ ꓫꓵꓽ ꓟꓽ ꓥ ꓟ ꓢꓲꓹ ꓟ ꓔꓯ ꓢꓲꓹ ꓟ ꓗꓪ ꓕꓱ ꓡꓱ ꓐꓰ ꓫꓵꓻ ꓫꓬ ꓟ ꓑꓳ ꓩꓴ ꓕꓽ ꓪꓴ-ꓢ ꓔꓬ ꓠꓹ ꓟ ꓦꓲ ꓒꓬꓱꓼ ꓡ ꓟ ꓡꓰ ꓐꓰ ꓬꓰ-ꓢꓴ ꓔꓯ ꓪꓽ ꓪꓴꓽ ꓘꓴ ꓢꓲ ꓬꓰ-ꓢꓴ ꓫꓵꓽ ꓗꓪ ꓐꓰ ꓛꓲ ꓝꓲꓸ ꓖꓶ ꓬꓰ-ꓢꓴ ꓟꓲꓽ ꓙꓬ ꓗꓪ ꓥꓪ ꓠꓴꓽ ꓟꓽ ꓒꓵꓽ ꓢꓴ ꓥꓳ ꓐꓰ ꓕꓱ ꓡꓱ ꓐꓯ ꓘꓴˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓐꓱ ꓢꓯꓼ ꓟꓬ ꓝꓸ ꓟꓶ ꓚꓱꓹ ꓒꓬꓱꓼ ꓡꓺꓳ꓿ ꓪꓴ-ꓢ ꓐꓰ ꓫꓳꓹ ꓡꓰꓳ꓿ ꓔꓯ ꓥꓳ꓿ ꓔꓯ ꓥꓳ ꓕꓲ ꓟ ꓓꓵꓽ ꓙ ꓠꓬꓹ ꓕꓯ ꓮꓽ ꓠꓱ ꓗꓪ ꓟ ꓬꓳ-ꓠ ꓕꓳ ꓶ 3 ꓕꓱ 5 ꓝꓲꓸ 10 ꓝꓲꓸ ꓗꓪ ꓠꓲ-ꓠꓲ-ꓪꓰ ꓢꓴ ꓠꓲ-ꓠꓲ-ꓪꓰ ꓢꓴ ꓕꓱ ꓟ ꓠꓽ ꓠꓲ ꓮꓽ ꓘꓶꓸ ꓫꓵꓻ ꓢꓽ ꓪꓴꓸ ꓫꓵꓽ ꓕꓲ ꓫꓵꓽ ꓥ ꓐꓷˍ꓿ ꓮ ꓡꓲ ꓫꓵꓻ ꓢꓽ ꓐꓯ ꓕꓯ ꓠꓬ ꓬꓳ-ꓠ ꓠꓬ ꓟꓸ ꓟꓲ ꓚ ꓠꓲꓹ ꓟꓽ ꓫꓵ ꓫꓵꓽ ꓞꓳ ꓤ ꓕꓲ ꓟ ꓥꓳ꓿ ꓕꓲ ꓠꓬꓲ ꓙ ꓖꓴ ꓫꓵꓽ ꓮꓸ ꓕꓲ ꓘꓶꓽ ꓪꓯꓼ ꓘꓴ ꓩꓴ ꓡ꓿ ꓮ ꓟꓶ 40 ꓠꓬꓲ ꓗꓪ ꓠꓬ ꓠꓲ-ꓠꓲ-ꓪꓰ ꓠꓬ ꓧꓶꓽ ꓡꓰˍ ꓥꓳ꓿ ꓪꓴ-ꓢ ꓕꓱ ꓡꓱ ꓐꓯˍ ꓥ꓾ ꓕꓱ ꓡꓱ ꓐꓯ ꓖꓶˍ ꓠꓬ ꓳ ꓡꓯꓼ ꓚ ꓗꓽ ꓔ ꓓꓴ ꓟ ꓬꓲ ꓪꓽ ꓠꓲꓹ ꓟ ꓠꓯꓸꓼ ꓗꓪ ꓗꓸ ꓘꓳ ꓣꓴ ꓦ ꓢꓲ ꓠꓲ ꓪ ꓔꓲ ꓗꓪ ꓐꓰ ꓙꓱꓽ ꓤ ꓗꓪ ꓛꓲ ꓤ ꓓꓴ ꓟ ꓤ ꓪ ꓔꓲ ꓥ ꓟꓲ ꓙꓲꓽ ꓠꓬꓲꓸ ꓕꓲ ꓗꓪ ꓟꓽ ꓠꓬꓲ ꓠ ꓓ ꓖꓶ ꓟꓶ ꓐꓴ ꓞꓶꓽ ꓖꓪꓽ ꓠꓬꓲ ꓘꓴꓽ ꓦ ꓗꓪ ꓠꓬꓲ ꓠ ꓠꓲ ꓠꓬ ꓐꓲ ꓓꓴ ꓠꓲ ꓤ ꓟ ꓤ ꓬꓲꓻ ꓙꓰ ꓖꓶ ꓟ ꓓꓴ ꓮ ꓡꓲ ꓟꓽ ꓬꓰ ꓪ꓿ ꓪꓴ-ꓢ ꓠꓲ ꓣꓳ ꓔꓯ ꓟꓽ ꓟꓶ ꓝꓲ ꓠ ꓠꓹ ꓟ ꓣꓳ ꓬꓰ ꓗꓷ ꓟ ꓟꓽ ꓜꓳꓽ ꓬꓰ ꓐꓯ ꓟ ꓠꓲꓹ ꓡꓶꓸ ꓢꓲ ꓡꓲ ꓡꓯꓼ ꓐꓯ ꓢꓲ ꓪ ꓔꓲ ꓗꓪ ꓐꓰ ꓚꓪ ꓐꓯ ꓖꓴ ꓟꓽ ꓓ꓿ ꓙꓱꓽ ꓤ ꓟ ꓤ ꓗꓪ ꓛꓲ ꓠꓲꓹ ꓟ ꓡꓶꓸ ꓩꓴ ꓡ ꓪ꓿ ꓪꓴꓸ ꓕꓽ ꓪꓴ-ꓢ ꓡꓰ ꓔ꓿ ꓪꓴ-ꓢ ꓬꓲ ꓠꓲꓹ ꓟ 40 ꓦꓬꓼ ꓗꓪ ꓐꓯ ꓟꓴ ꓘꓶꓽˍ ꓥꓳ ꓐꓰ ꓐꓯ ꓞꓷꓹ ꓗꓷ ꓥ ꓟꓲ ꓪꓴ-ꓢ ꓐꓯ ꓞꓷꓹ ꓗꓷ ꓟ ꓔꓯ ꓠꓲ-ꓠꓲ-ꓪꓰ ꓢꓴ ꓠꓲ ꓒꓬꓹ ꓩꓴ꓿ ꓮꓸ ꓫꓵ ꓪꓴꓸ ꓠꓬꓲ ꓒꓬꓹ ꓩ꓿ ꓬꓲ ꓪꓽ ꓬꓰ ꓓꓳ ꓡ ꓟ ꓔꓯ ꓡꓳꓸ ꓠꓬꓲ ꓢꓲ ꓠꓲ ꓐꓯ ꓟꓴ ꓟꓽ ꓘꓶꓽ꓿ ꓠꓲꓹ ꓟ ꓡꓶꓸ ꓢꓴ ꓔꓯ ꓪꓴ-ꓢ ꓖꓼ ꓖꓶˍ ꓥꓳ ꓐꓯˍ ꓟ ꓕꓲ ꓟ ꓥꓳ꓿ ꓕꓱ ꓡꓱ ꓔ ꓟ ꓑꓶꓸ ꓓꓴ ꓠꓲ-ꓠꓲ-ꓪꓰ ꓢꓴ ꓠꓬ ꓚ ꓟꓲꓽ ꓠꓱꓸ ꓐꓯꓼ ꓚ ꓟꓲꓽ ꓕꓳ ꓶ ꓗꓪ ꓢꓴ ꓠꓲ ꓟꓶ ꓢꓴ ꓠꓲ ꓐꓯ ꓕꓽ ꓬꓳ-ꓠ ꓦꓬꓼ ꓠꓬꓲ ꓗꓪ ꓐꓰ 100 ꓘꓳꓼ ꓛꓲ ꓠꓲ-ꓠꓲ-ꓪꓰ ꓢꓴ ꓠꓬ ꓢꓲ ꓡꓲ ꓐꓰ ꓔꓬ ꓪ ꓥ ꓙꓳ꓿ ꓖꓳ ꓟ ꓗꓸ ꓠꓯꓸ ꓠꓲ-ꓠꓲ-ꓪꓰ ꓕꓲ ꓧꓪꓹ ꓔꓲ ꓧꓶꓸ ꓕꓯ ꓟ ꓡꓰ ꓐꓰ ꓡꓽ ꓡ ꓟ ꓑꓶꓸ ꓓꓴ ꓠꓲ-ꓠꓲ-ꓪꓰ ꓢꓴ ꓔꓯ ꓐꓯ ꓟꓴ ꓘꓶꓽˍ ꓐꓯˍ ꓥꓳ꓿ ꓳꓸ ꓟ ꓠꓽ ꓠꓲ ꓧꓶꓸ ꓕꓯ ꓫꓱꓽ ꓟ ꓫꓵꓻ ꓖꓴ ꓡꓰ ꓡꓰ ꓠꓲ-ꓠꓲ-ꓪꓰ ꓢꓴ ꓥ ꓟꓲ ꓬꓲ ꓫꓱꓽ ꓟ ꓫꓵꓻ ꓖꓴ ꓡꓰ ꓟ ꓑꓶꓸ ꓓꓴ ꓬꓲ ꓪꓽ ꓐꓱ ꓶ ꓫꓵꓻ ꓟ ꓬꓲ ꓙꓲ ꓖꓴ ꓠꓬ ꓢꓯꓸ ꓔꓬ ꓟ ꓬꓲ ꓦ ꓘꓳꓼ ꓢꓯꓸ ꓔꓬ ꓝꓲ ꓡꓺꓳ ꓥ ꓪ꓿ ꓟꓸ ꓟꓽ ꓠ ꓒ ꓟ ꓬꓲ ꓚꓰ ꓪꓴꓸ 19 ꓕꓱ 14 ꓝꓲꓸ ꓗꓪ ꓐꓰ ꓡꓳꓸ ꓠꓬ ꓕꓯ ꓢꓳ-ꓓꓳ-ꓟ ꓐꓰ ꓳ ꓟꓶ ꓡ ꓢꓴ ꓥ ꓡꓳ꓿ ꓢꓳ-ꓓꓳ-ꓟ ꓐꓰ ꓳ ꓟꓶ ꓡ ꓢꓴ ꓐꓯˍ ꓟ ꓝꓴꓲ ꓕꓱ ꓟ ꓠꓽ ꓪꓴ-ꓢ ꓟꓲꓽ ꓙꓬ ꓗꓪ ꓮꓸ ꓓꓲꓽ ꓪꓴꓽˍ ꓟ ꓝꓴꓲ ꓥ ꓢꓲ ꓦꓬꓼ ꓛꓳꓽ ꓧꓪ ꓟ ꓐꓰ ꓟꓽ ꓢꓲꓽ ꓟꓽ ꓫꓬ ꓝꓴꓲ ꓥ ꓡꓳ꓿ ꓤ ꓟꓶ ꓤ ꓔꓯ ꓠꓽ ꓟꓽ ꓠꓵ ꓫꓵꓽ ꓥꓳ꓿ ꓞꓳ ꓑꓸ ꓤ ꓔꓯ ꓓꓵꓽ ꓠꓵˍ ꓐꓯ ꓕꓲ ꓫꓵꓽ ꓟ ꓡꓻ ꓫꓵꓽ ꓥꓳ꓿ ꓢꓳ-ꓓꓳ-ꓟ ꓡꓳ ꓒꓱ ꓝꓴꓲ ꓬꓰˍ ꓟ ꓠꓬ ꓟꓴꓽ ꓗꓪ ꓝꓲ ꓓꓴ ꓖꓳ ꓗꓪ ꓠꓬꓲꓽ ꓣꓳ ꓡꓳꓽ ꓕꓶꓽ ꓦꓲ ꓗꓪ ꓡ ꓤ ꓖꓶ ꓠꓲ ꓥ ꓟꓲꓽ ꓤ ꓟꓶ ꓡꓯꓸ ꓙꓳˍ ꓐꓳ ꓐꓯ ꓠꓴ ꓟꓲꓽ ꓔꓯ ꓥꓪ ꓟꓽ ꓠꓵ꓿ ꓮ ꓡꓲ ꓖꓶ ꓟꓴꓽ ꓗꓪ ꓝꓲ ꓓꓴ ꓟ ꓔꓯ ꓓꓰꓽ ꓔꓲ ꓠꓵˍ ꓥ ꓐꓯ ꓪꓴꓸ ꓠꓬꓲ ꓗꓪ ꓛꓲ ꓥꓶˍ ꓟ ꓑꓶꓸ ꓓꓴ ꓪꓴ-ꓢ ꓠꓬ ꓐꓯ ꓟꓴ ꓟꓽ ꓘꓶꓽ ꓟꓽ ꓓ ꓟ ꓑꓶꓸ ꓓꓴ ꓬꓲ ꓝꓲ ꓓꓴ ꓟ ꓝꓲ ꓩꓴ ꓡ ꓢꓲ ꓠꓲ ꓠꓲꓹ ꓢ ꓔꓶꓸ ꓫꓸ ꓠꓯ ꓟꓲꓽ ꓟꓲ ꓟ ꓟꓽ ꓓꓳ ꓡ ꓕꓽ ꓠꓯ ꓗꓳꓸ ꓪꓽ ꓜꓱꓽ ꓗꓳꓸ ꓛꓲ ꓔꓷꓹ ꓛꓲ ꓢꓲ ꓢꓳ-ꓓꓳ-ꓟ ꓡꓳ ꓒꓱ ꓟ ꓠꓯ ꓙꓳ ꓬꓴ-ꓓ ꓬꓲ ꓟ ꓗꓪ ꓙꓳ ꓪ ꓓꓲ ꓟ ꓗꓪ ꓥꓳ ꓢꓯꓸ ꓥ ꓠꓬ ꓮ ꓔꓯ ꓔꓯ ꓫꓵ ꓡꓲ ꓐꓯ ꓠꓶ ꓔꓯ ꓫꓵ ꓗꓪ ꓔꓶ ꓟ ꓔꓶ ꓪꓴꓸ ꓔꓶ ꓔꓶ ꓐꓯ ꓪ ꓟꓽ ꓥ ꓠꓴ ꓪꓽ ꓫꓵꓽ ꓥꓳ ꓐꓯ ꓪ꓿ ꓮ ꓡꓲ ꓟꓴꓽ ꓗꓪ ꓗꓪ ꓚꓬꓴ ꓪꓴ-ꓢ ꓝꓲ ꓓꓴ ꓠꓲ ꓟꓸ ꓩꓴ ꓡ ꓥ ꓟꓲ ꓮꓸ ꓫꓵ ꓐꓯ ꓧꓶꓽ ꓡꓲ ꓥꓳ ꓚꓬꓹ ꓓ ꓣꓳ ꓡꓳ ꓖꓪ ꓥꓳ ꓚꓬꓹ ꓓ ꓣꓳ ꓦꓯ ꓔꓱ ꓐꓯ ꓮ ꓔꓳ ꓑ ꓗꓸ ꓕꓱ ꓥꓳ ꓮꓸ ꓫꓵ ꓕꓱ ꓥꓳ ꓡꓰ ꓟꓽ ꓢꓲ ꓐꓯ ꓢꓲ ꓠꓲ ꓠꓲꓹ ꓟ ꓗꓲ ꓟꓽ ꓒꓵꓽ ꓢꓲ ꓠꓲ ꓕꓲ ꓣꓳ ꓡꓰ ꓟꓽ ꓔꓷꓹ ꓙꓳ꓿ ꓡꓳ ꓔꓶ ꓕꓲ ꓦꓲ ꓟ ꓡꓰ ꓟꓽ ꓘꓰꓹ ꓢꓲ ꓮ ꓡꓲ ꓖꓶ ꓡꓳ ꓔꓶ ꓔꓯ ꓚꓬꓴ ꓙ ꓟ ꓠꓽ ꓬꓲ ꓙꓵꓻ ꓫꓬꓼ ꓠꓲ ꓥ ꓡ ꓟꓽ ꓥ ꓡꓯ꓿ ꓮ-ꓐ-ꓡ-ꓦ ꓒꓬꓱꓽ ꓟꓬ ꓔꓯ ꓡꓳꓸ ꓢꓲ ꓠꓲ ꓮ-ꓐ-ꓡ-ꓦ ꓠꓬ ꓪꓴ-ꓢ ꓐꓰ ꓗꓪ ꓛꓳꓽ ꓥ ꓟ ꓑꓶꓸ ꓓꓴ ꓔꓲ ꓫꓵꓹ ꓧꓪ ꓬꓲ ꓜꓽ ꓓꓴ ꓡꓳ ꓔꓶ ꓗꓷ ꓡꓰ ꓟ ꓑꓶꓸ ꓓꓴ ꓟꓽ ꓓꓻꓳ꓿ ꓕꓲ ꓠꓬꓲ ꓟ ꓟꓽ ꓜꓳꓽ ꓡ ꓠꓹ ꓐꓷ ꓐꓯ ꓢꓲ ꓟꓴꓽ ꓗꓪ ꓝꓲ ꓓꓴ ꓟ ꓠꓲ ꓡꓳ ꓔꓶ ꓡꓯꓼ ꓒꓯꓹ ꓜꓱꓽ ꓬꓲ ꓦꓲ ꓢꓲ ꓟ ꓡꓯꓼ ꓒꓯꓹ ꓜꓱꓽ ꓐꓯ ꓡꓳ꓿ ꓡꓶꓽ ꓠꓬ ꓖꓳ ꓖꓰ ꓔꓲ ꓒꓳꓹ ꓕꓽ ꓡꓳ ꓠꓲꓹ ꓢ ꓖꓰ ꓠꓲꓹ ꓢ ꓖꓰ ꓟꓽ ꓫꓵ ꓠꓹ ꓟ ꓐꓯ ꓓꓴ ꓟ ꓖꓪ ꓖꓽ ꓔꓲ ꓩꓴ ꓦꓬꓼ ꓐꓹ ꓟꓴꓽ ꓗꓪ ꓝꓲ ꓓꓴ ꓟ ꓠꓬꓲꓽ ꓣꓳ ꓥꓪ ꓝꓮꓲ ꓕꓲ ꓣꓳ ꓟ ꓠꓽ ꓬꓲ ꓬꓰ ꓟꓲꓽ ꓡꓯꓼ ꓒꓯꓹ ꓜꓱꓽ ꓕꓲ ꓣꓳ ꓟ ꓡꓯꓼ ꓒꓯꓹ ꓜꓱꓽ ꓢꓲ ꓠꓲ ꓕꓲ ꓡꓰ ꓖꓳ ꓓꓱ ꓩꓴ ꓠꓴ ꓡꓳꓽ ꓔꓶ ꓡꓰ ꓔꓶ ꓠꓲ ꓟꓽ ꓫꓵ ꓪ꓿ ꓮ ꓕꓯ ꓢꓳ-ꓓꓳ-ꓟ ꓐꓴ ꓠꓬ ꓟꓽ ꓒꓵꓽ ꓟꓽ ꓚ ꓪꓽ ꓢꓴ ꓡꓲ ꓥꓳ ꓚ ꓫꓵꓽ ꓥ ꓟꓽ ꓚꓰꓼ ꓪ꓾ ꓮꓸ ꓫꓵꓽ ꓥ ꓟꓽ ꓚꓰꓼ ꓪ ꓐꓯ ꓟꓲꓽ ꓟꓲ ꓓꓳ ꓡ ꓠꓬ ꓮꓸ ꓔꓳꓸ ꓪꓽ ꓠꓬꓲˍ ꓟ ꓡꓰ ꓢꓳ-ꓓꓳ-ꓟ ꓐꓰ ꓳ-ꓟꓷ-ꓡ ꓕꓯꓽ ꓢꓲ ꓗꓪ ꓬꓰ ꓡ ꓢꓲ ꓠꓲ ꓘꓴꓽ ꓦ ꓧꓴ ꓕꓴ ꓒꓬꓱꓼ ꓡꓳ꓿ ꓔꓲ ꓒꓳꓹ ꓕꓽ ꓡꓳꓹ ꓐꓯ ꓠꓴ ꓡꓯꓽ ꓘꓪ ꓡꓳ ꓔꓶ ꓦꓲ ꓢꓲ ꓟ ꓟ ꓡꓳꓸ ꓚꓳ ꓚꓳ ꓢꓲ ꓠꓲ ꓘꓴꓽ ꓦ ꓒꓴˍ ꓡꓰ ꓧꓪꓽ ꓪꓵꓽ ꓔꓴ ꓛꓴ ꓩꓴ ꓕꓽ ꓬꓲ ꓧꓳꓽ ꓟꓶꓽ ꓒꓴ ꓒꓴ ꓒꓵꓽ ꓡ ꓪ ꓡꓰ ꓳ ꓡꓰ ꓗꓷ ꓡꓰꓳ ꓐꓯˍ꓿ ꓫꓱꓹ ꓟꓽ ꓫꓵˍ꓿ ꓢꓳ-ꓓꓳ-ꓟ ꓐꓰ ꓳ-ꓟꓷ-ꓡ ꓢꓴ ꓠꓬ ꓬꓲ ꓫꓱꓹ ꓡꓶꓸ ꓠꓲꓹ ꓟꓽ ꓫꓵ꓿ ꓥ ꓠꓴ ꓜꓽ ꓙꓲˍ ꓠꓴ ꓟ ꓕꓲ ꓟ ꓕꓲ ꓔꓯ ꓜꓽ ꓙꓲˍ ꓥꓳ꓾ ꓕꓲ ꓟ ꓔꓯ ꓕꓲ ꓔꓯ ꓠꓲꓹ ꓘꓪ ꓫꓵˍ ꓥꓳ ꓐꓯ ꓢꓲ ꓫꓱꓹ ꓟ ꓡꓶꓸ ꓑ ꓟꓽ ꓫꓳꓹ ꓟ ꓑꓶꓸ ꓓꓴ ꓪꓴ-ꓢ ꓦꓶꓻ ꓠꓲꓹ ꓐꓯ ꓟꓴ ꓕꓱ ꓡꓱ ꓬꓯꓼ ꓡ ꓓꓴ ꓟ ꓥꓳ꓿ ꓫꓱꓹ ꓡꓶꓸ ꓢꓴ ꓠꓬ ꓮ ꓡꓲ ꓥ ꓟꓲ ꓪꓴ-ꓢ ꓐꓯ ꓟꓴ ꓟꓽ ꓘꓶꓽ ꓡ꓿ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓣꓳ ꓔꓯ ꓜꓶꓻ ꓙꓳ ꓟꓯꓻ ꓙꓳ ꓢꓲ ꓕꓱ ꓡꓱ ꓢꓯꓸ ꓔꓬ ꓝꓲˍ ꓟ ꓑꓶꓸ ꓓꓴ ꓕꓱ ꓡꓱ ꓢꓯꓸ ꓔꓬ ꓟ ꓮꓸ ꓫꓵ ꓪꓴꓸ ꓠꓬꓲ ꓥ ꓡ꓿ ꓫꓱꓹ ꓡꓶꓸ ꓠꓹ ꓟ ꓐꓱ ꓥꓳ꓿ ꓥ ꓠꓽ ꓛꓳꓽ ꓒꓯꓹ ꓔꓯ ꓮꓽ ꓘꓶꓸ ꓗꓹ ꓟꓽ ꓛꓵꓹ ꓫꓵꓽ ꓠꓲꓹ ꓢꓲꓽ ꓚꓬꓹ ꓥ ꓐꓯ ꓐꓯ ꓳꓸ ꓟ ꓠꓲꓽ ꓞ ꓡꓶꓸ ꓩꓴ ꓪꓴꓸ ꓔꓯ ꓫꓵꓻ ꓟ ꓬꓲ ꓙꓲ ꓖꓴ ꓠꓴ ꓐꓱ ꓒꓬꓱꓼ ꓡ ꓥꓳ꓿ ꓟꓽ ꓥ ꓟꓽ ꓥ ꓥ ꓠꓽ ꓠꓲ ꓮ ꓔꓯ ꓔꓯ ꓕꓲ ꓘꓴꓽ ꓠꓲꓽ ꓫꓸ ꓥ꓿ ꓡꓳ ꓑ ꓟꓽ ꓟꓳꓻ ꓕꓽ ꓮ ꓫꓸ ꓫꓵꓽ ꓟꓽ ꓟꓳꓻ ꓕꓽ ꓟꓽ ꓪꓳꓹ ꓕꓽ ꓕꓱ ꓡꓱ ꓛꓲ ꓔꓱꓹ ꓕꓱ ꓡꓱ ꓗꓷ ꓠꓲꓹ ꓫꓸ ꓥ꓿ ꓠꓴ ꓠꓯꓸꓼ ꓗꓪ ꓡꓰ ꓙꓳˍ ꓥꓳ ꓐꓯ ꓖꓶ ꓳꓸ ꓟ ꓗꓽ ꓡꓶꓸ ꓩꓴ꓾ ꓳꓸ ꓟ ꓗꓽ ꓡꓶꓸ ꓩꓴ ꓐꓯ ꓠꓬ ꓠꓴ ꓔꓯ ꓠꓬ ꓬꓲ ꓙꓲ ꓖꓴ ꓟ ꓬꓲ ꓐꓶꓹ ꓟꓶ ꓡ ꓥꓳ꓿ ꓟꓽ ꓥ ꓫꓱꓹ ꓟ ꓟꓽ ꓡꓶꓸ ꓟ ꓬꓴ-ꓓ ꓖꓶ ꓘꓴꓽ ꓪꓴꓸ ꓡꓯꓼ ꓖꓶ ꓬꓴ-ꓓ ꓘꓴꓽ ꓟ ꓖꓶ ꓠꓲ ꓕꓲ ꓪꓴꓽ ꓘꓳꓸ ꓘꓳꓸ ꓠꓽ ꓟꓽ ꓟꓯꓻ ꓙꓳˍ ꓟ ꓕꓯ ꓠꓶꓸ ꓔꓯ ꓛꓲ ꓔꓱꓹ ꓗꓷ ꓗꓹ ꓮ ꓡꓲ ꓟꓽ ꓬꓲ ꓚꓬꓹ ꓟꓶ ꓟꓽ ꓓ ꓠ ꓘꓴꓽ ꓫꓱꓽ ꓟ ꓪꓴꓸ ꓡꓰ ꓡꓶꓸ ꓟꓽ ꓫꓳ ꓟ ꓑꓶꓸ ꓓꓴ ꓗꓸ ꓠꓯꓸ ꓬꓰ-ꓢꓴˍ ꓐꓰ ꓛꓳꓽ ꓙꓳ ꓢꓴ ꓒꓬꓱꓼ ꓡ꓿ ꓠꓬꓲꓸ ꓟꓲ ꓣꓳꓽ ꓥ ꓟꓲ ꓠꓬꓲꓸ ꓟꓲ ꓣꓳꓽ ꓟꓳꓼ ꓡꓳ ꓗꓪ ꓙ ꓡꓯꓽ ꓘꓳ ꓗꓷ ꓟ ꓪꓴ-ꓢ ꓟꓸ ꓟꓲ ꓕꓱ ꓟ ꓡ ꓠꓲ ꓮ ꓡꓲ ꓥ ꓟꓲ ꓥꓪ ꓫꓱꓽ ꓟ ꓫꓵꓻ ꓝꓲ꓾ ꓟꓽ ꓙꓲ ꓫꓱꓽ ꓟ ꓫꓵꓻ ꓝꓲ꓿ ꓪꓴꓸ ꓕꓽ ꓠꓬ ꓫꓵꓻˍ ꓟ ꓠꓬ ꓬꓲ ꓙꓲ ꓖꓴ ꓬꓲ ꓐꓶꓹ ꓟꓶˍ ꓥꓳ ꓐꓯ ꓕꓽ ꓣꓳ ꓟꓽ ꓙꓲ ꓫꓱꓽ ꓟ ꓫꓵꓻ ꓕꓽ ꓪꓴ-ꓢ ꓣꓳˍ ꓐꓰ ꓔꓬ ꓡ ꓪ꓾ ꓢꓲꓽ ꓫꓬ ꓟ ꓣꓳˍ ꓐꓰ ꓔꓬ ꓡ ꓪ꓾ ꓢ ꓖꓪ ꓕꓲ ꓞꓲꓼ ꓕꓲ ꓑ ꓟꓲ ꓪꓴ-ꓢ ꓔꓬ ꓖꓴ ꓠꓬ ꓞꓳ ꓤ ꓗꓳ ꓡꓳ ꓗꓪ ꓐꓯ ꓕꓽ ꓚꓰꓼ ꓔ ꓟ ꓚꓰꓼ ꓫꓵꓽ ꓥ ꓟꓲ ꓚꓰꓼ ꓢꓴˍ ꓐꓰ ꓫꓳꓽ ꓔ ꓕꓽ ꓗꓷ ꓠꓴ ꓢꓪꓸ ꓠꓬꓲ ꓧꓳꓽ ꓚꓱꓹ ꓟ ꓗꓷ ꓜꓰꓹ ꓫꓵꓽ ꓧꓳꓽ ꓚꓱꓹ ꓔꓽ ꓖꓴ ꓫꓸ ꓐꓯ ꓖꓶ ꓪꓴꓸ ꓗꓪ ꓳꓽ ꓚꓱꓹ ꓤ ꓟ ꓕꓲ ꓚꓱꓹ ꓤ ꓪꓴꓸ ꓗꓪ ꓔ ꓩ ꓐꓯ ꓖꓶ ꓧꓳꓽ ꓚꓱꓹ ꓟ ꓟꓽ ꓞꓰꓹ ꓔ ꓐꓳ ꓳꓽ ꓚꓱꓹ ꓟ ꓞꓰꓹ ꓡ ꓓꓴ ꓟꓽ ꓥ ꓟ ꓮꓽ ꓟ ꓠꓲ ꓟꓯꓻ ꓔꓬ ꓐꓯ ꓕꓯ ꓧꓳꓽ ꓚꓱꓹ ꓟ ꓟꓯꓻ ꓔꓬ ꓥꓳ꓿ ꓠꓬꓲꓸ ꓟꓲ ꓣꓳ ꓥ ꓟꓲ ꓚꓰꓼ ꓔ ꓟ ꓚꓰꓼ ꓫꓵꓽ ꓞꓳ ꓤ ꓥ ꓟꓲ ꓠꓬ ꓪꓴ-ꓢ ꓣꓳˍ ꓐꓰ ꓕꓱ ꓡꓱ ꓢ ꓐꓴ ꓚꓲ ꓤ ꓡꓰ ꓐꓰ ꓪꓳꓼ ꓡꓰ ꓕꓽ ꓮ ꓟꓶ ꓕꓲ ꓠꓬꓲ ꓦꓬꓼ ꓗꓪ ꓮꓽ ꓘꓶꓸ ꓘꓶꓻ ꓡꓶꓽ ꓓꓴ ꓟ ꓪꓴ-ꓢ ꓦ ꓡꓱ ꓢꓴ ꓟ ꓪꓴ-ꓢ ꓒꓬꓱꓼ ꓡ ꓙꓳ꓿ ꓬꓲ ꓟꓶꓽ ꓗꓪ ꓠꓯ ꓪꓴ-ꓢ ꓒꓬꓱꓼ ꓬꓰ ꓥ ꓙꓳ꓿ ꓕꓱ ꓡꓱ ꓟꓸ ꓗꓹ ꓠꓬꓲ ꓪ꓿ ꓮꓽ ꓡ ꓬꓲ ꓟꓸ ꓔ ꓓꓴ ꓟ ꓖꓶ ꓠꓲ ꓥ ꓥ ꓟ ꓫꓱꓸ ꓟꓽ ꓥ ꓟꓽ ꓥ ꓟ ꓫꓱꓸ ꓔ ꓥ꓿ ꓮ ꓪꓴꓸ ꓔꓯ ꓣꓳ ꓬꓲ ꓠꓬ ꓧꓳꓽ ꓚꓱꓹ ꓓꓽ ꓟ ꓥ ꓢꓲ ꓠꓲ ꓣꓳ ꓠꓬ ꓞꓰꓹ ꓓꓽ ꓟ ꓟꓵ ꓞꓰꓹ ꓓꓽ ꓟ ꓠꓬꓲ ꓟ ꓪꓴꓽ ꓛꓲ ꓚꓱꓹ ꓡꓰ ꓔ ꓓꓴ ꓟ ꓬꓲ ꓔꓯ ꓡꓰ ꓔ ꓓꓳꓽ ꓕꓽ ꓧꓳꓽ ꓚꓱꓹ ꓟ ꓠꓬ ꓟꓶ ꓜꓰꓽ ꓠꓬ ꓣꓳ ꓟꓶ ꓡꓰ ꓜꓰꓽ ꓥꓳ ꓢꓯ꓿ ꓪꓴꓸ ꓟ ꓔꓯ ꓐꓯ ꓛꓶꓽ ꓐꓰ ꓖꓶ ꓓꓵꓽ ꓙ ꓡ ꓥꓳ꓿ ꓖꓳ ꓡꓱ ꓥ ꓟ ꓑꓶꓸ ꓓꓴ ꓚꓵ ꓚꓵ ꓐꓯ ꓠꓯ ꓣꓳ ꓠꓽ ꓞꓳ ꓤ ꓠꓽ ꓚꓰꓼ ꓢꓴ ꓠꓽ ꓪꓴ-ꓢ ꓠꓽ ꓮ ꓡꓲ ꓶ ꓒꓬꓱꓼ ꓡ ꓟꓽ ꓠ ꓠꓯ ꓬꓲ ꓔꓯ ꓦꓵꓻ ꓦꓬꓼ ꓠꓬꓲ ꓟꓽ ꓙꓳ ꓫꓵꓻ ꓠꓬꓲ ꓟꓽ ꓙꓳ ꓮ ꓕꓯ ꓟꓲ ꓖꓳ ꓡꓱ ꓙꓳˍ ꓔꓬ ꓢꓴ ꓪꓴ-ꓢ ꓥꓳ ꓢꓯ꓿ ꓪꓴꓸ ꓡꓰ ꓥ ꓟꓲ ꓣꓳ ꓠꓬ ꓬꓲ ꓔꓯ ꓮꓽ ꓢꓳ ꓐ ꓧꓳꓽ ꓚꓱꓹ ꓟꓶ ꓟꓶ ꓜꓰꓽ ꓓꓴ ꓟ ꓔꓯ ꓳ ꓚꓱꓹ ꓤ ꓟ ꓕꓱ ꓡꓱ ꓑꓴ ꓖꓰ ꓕꓽ ꓳ ꓚꓱꓹ ꓡꓰ ꓳ ꓚꓱꓹ ꓟ ꓖꓳ ꓢ ꓟ ꓡꓰ ꓔꓲ ꓜꓰꓽ ꓬꓰ ꓥꓳ ꓡꓯ꓿ ꓳ ꓟ ꓠꓬ ꓕꓲ ꓞꓲꓼ ꓕꓲ ꓑ ꓢꓯꓼ ꓟꓬ ꓐꓯˍ ꓟ ꓠꓬ ꓖꓳ ꓡꓱ ꓫꓵꓽ ꓔꓯ ꓪꓴ-ꓢ ꓐꓰ ꓑꓴ ꓙꓰˍ ꓟ ꓢꓯꓼ ꓟꓬ ꓔꓯ ꓐꓯ ꓔꓬ ꓓꓴ ꓟ ꓥ ꓪ꓿ ꓖꓳ ꓡꓱ ꓠꓬꓲ ꓞꓳ ꓤ ꓪ ꓤ ꓠꓽ ꓠꓲ ꓞꓳ ꓤ ꓪꓴ-ꓢ ꓒꓬꓱꓼ ꓡ ꓠꓸ ꓚꓬꓼ ꓐꓯ ꓟꓴꓽ ꓗꓪ ꓝꓲ ꓓꓴ ꓟ ꓖꓶ ꓠꓲ ꓪꓴ-ꓢ ꓒꓬꓱꓼ ꓬꓲ ꓓꓴ ꓥꓳ꓿ ꓬꓲ ꓖꓶ ꓪꓴ-ꓢ ꓒꓬꓱꓼ ꓠꓲꓹ ꓫꓸ ꓟ ꓑꓶꓸ ꓓꓴ ꓪꓴ-ꓢ ꓡꓰ ꓟꓸ ꓟꓲ ꓟꓵꓽ ꓗꓪ ꓣꓳ ꓬꓯꓼ ꓩ꓿ ꓖꓳ ꓡꓱ ꓥ ꓟ ꓑꓶꓸ ꓓꓴ ꓪꓴ-ꓢ ꓠꓬ ꓞꓳ ꓤ ꓠꓬ ꓒꓬꓱꓼ ꓟꓽ ꓠ꓾ ꓒꓬꓱꓼ ꓟꓽ ꓠ ꓥ ꓟꓲ ꓬꓲ ꓐꓰ ꓑꓴ ꓞꓹ ꓬꓲ ꓐꓰ ꓫꓴꓹ ꓞꓹ ꓕꓯ ꓠꓬ ꓕꓲ ꓞꓲꓼ ꓕꓲ ꓑ ꓢꓯꓼ ꓟꓬ ꓪꓴ-ꓢ ꓔꓬ ꓡꓰ ꓐꓰ ꓣꓳꓽˍ ꓟꓲ ꓔꓬ ꓙꓰ ꓓꓴ ꓕꓱ ꓡꓱ ꓫꓵꓽ ꓪꓴ-ꓢ ꓤ ꓠꓱ ꓐꓴ ꓐꓱ ꓶ ꓮꓸ ꓓꓲꓽ ꓙꓲˍ ꓟ ꓥ ꓪ꓿ ꓖꓳ ꓡꓱ ꓥ ꓟꓲ ꓫꓱꓹ ꓟꓽ ꓫꓵ ꓢꓴ ꓐꓱ ꓶ ꓠꓬ ꓞꓼ ꓐꓳ ꓡꓰ ꓟ-ꓘꓳ 9 ꓕꓱ 48꓾ 49 ꓝꓲ ꓗꓪ ꓐꓯˍ ꓟ ꓡꓰ ꓐꓰ ꓮ ꓣꓱꓽ ꓧꓪꓽ ꓔꓯ ꓣꓱꓽ ꓒꓶꓻ ꓧꓪꓽ ꓳꓸ ꓔ ꓕꓽ ꓞꓼ ꓐꓳ ꓟ ꓕꓱ ꓡꓱ ꓠꓵ ꓢꓲ ꓠꓲ ꓪ ꓒꓶꓽ ꓮ ꓡꓴꓽ ꓙꓵꓽ ꓒꓲꓽ ꓟ ꓡꓰ ꓕꓱ ꓡꓱ ꓟꓳꓼ ꓔ ꓟ ꓡꓰ ꓐꓰ ꓛꓬꓼ ꓟꓵꓽ ꓟ ꓔꓳꓸ ꓟ ꓠꓲ ꓠꓴ ꓔꓯ ꓪꓴꓸ ꓡꓰ ꓟꓳꓼ ꓥꓳ ꓙꓳ꓿ ꓡ ꓞꓳ ꓡꓱ ꓫꓱꓹ ꓟꓽ ꓫꓵ ꓢꓴ ꓠꓬ ꓮꓸ ꓔꓳꓸ ꓫꓴꓹ ꓢꓲ ꓠꓲ ꓠꓵ ꓢꓲ ꓠꓲ ꓮꓸ ꓔꓳꓸ ꓡꓰ ꓑꓱꓼ ꓡꓱ ꓮꓸ ꓔꓳꓸ ꓗꓪ ꓜꓻ ꓒ ꓡ ꓚꓬꓸ ꓡꓰ ꓚꓬꓸ ꓕꓱ ꓡꓱ ꓮꓸ ꓔꓳꓸ ꓐꓰ ꓫꓳꓽ ꓡꓰ ꓓꓴ ꓥ꓿ ꓖꓳ ꓡꓱ ꓥ ꓟꓲ ꓚꓲ ꓛꓬ ꓡ ꓞꓳ ꓡꓱ ꓫꓱꓹ ꓕꓱ ꓟ ꓫꓵꓻ ꓢꓴ ꓠꓬ ꓪꓴ-ꓢ ꓐꓰ ꓫꓳꓽ ꓡꓰ ꓓꓴ ꓥ꓿ ꓫꓳꓽ ꓡꓰ ꓟ ꓠꓬꓲꓽ ꓫꓵꓽ ꓙꓳ꓿ ꓪꓴ-ꓢ ꓐꓰ ꓫꓳꓽ ꓡꓰ ꓠꓲꓹ ꓫꓵˍ ꓡ꓿ ꓮꓸ ꓔꓳꓸ ꓐꓰ ꓫꓳꓽ ꓡꓰ ꓠꓲꓹ ꓫꓵˍ ꓡ꓿ ꓖꓳ ꓡꓱ ꓠꓬꓲ ꓚꓲ ꓛꓬ ꓫꓵꓻ ꓟ ꓬꓲ ꓙꓲ ꓖꓴ ꓠꓬ ꓫꓵꓻ ꓗꓷ ꓠꓬ ꓪꓴ-ꓢ ꓐꓰ ꓫꓳꓽ ꓡꓰ ꓢꓯꓸ ꓔꓬ ꓥꓪ ꓫꓱꓽ ꓟ ꓠꓽ ꓡꓲ ꓡꓳ ꓩꓴ ꓟꓽ ꓓ ꓟ꓾ ꓥꓪ ꓠꓲꓹ ꓟ ꓟ ꓠꓽ ꓡꓲ ꓡꓲ ꓥꓪ ꓫꓱꓽ ꓟ ꓠꓽ ꓟꓽ ꓓ ꓟ ꓐꓯ ꓥꓳ ꓐꓯ ꓠꓬ ꓢ-ꓓꓯ ꓐꓰ ꓫꓳꓽ ꓡꓰ꓾ ꓮꓸ ꓔꓳꓸ ꓐꓰ ꓫꓳꓽ ꓡꓰ꓿ ꓖꓳ ꓡꓱ ꓠꓬꓲ ꓣꓳ ꓠꓬ ꓮ ꓡꓲ ꓥ ꓟꓲ ꓫꓵꓻ ꓫꓳ ꓢꓴ꓾ ꓠꓲꓹ ꓟ ꓡꓶꓸ ꓗꓴꓸ ꓢꓴ꓾ ꓓꓵꓽ ꓙ ꓒꓳꓹ ꓡ ꓗꓴꓸ ꓢꓴ ꓫꓵꓻ ꓟ ꓬꓲ ꓙꓲ ꓖꓴ ꓠꓬ ꓢꓯꓼ ꓟꓬ ꓥ꓿ ꓫꓵꓻ ꓠꓲꓹ ꓟꓽ ꓫꓵˍ ꓥꓳ ꓐꓯ ꓠꓬ ꓮꓸ ꓔꓳꓸ ꓗꓪ ꓕꓲ ꓞꓲꓼ ꓕꓲ ꓑ ꓫꓸ ꓙꓵ ꓓꓴ ꓚꓱꓽ ꓥ ꓐꓯ ꓢꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓲ ꓗꓪ ꓚꓳꓸ ꓔꓲ ꓪꓽ ꓘꓴ ꓩꓴ ꓡ ꓪꓴꓽ ꓠꓲ ꓐꓹ ꓐ ꓪꓴ-ꓢꓺꓳ꓾ ꓠꓴ ꓔꓯ ꓫꓸ ꓟꓴ꓾ ꓠꓴ ꓢꓲꓽ ꓫꓬ ꓕꓳ ꓶ ꓗꓪ ꓥꓪ ꓠꓴꓽ ꓡꓳꓸ ꓠꓬꓹ ꓕꓯ ꓫꓵꓻ ꓟ ꓬꓲ ꓙꓲ ꓖꓴ ꓓꓽ ꓟ ꓔꓯ ꓟꓳꓸ ꓡꓳꓸ ꓟꓳꓻ ꓡꓰꓳ꓿ ꓮꓸ ꓓꓯ ꓫꓵꓻ ꓟꓲ ꓙꓲ ꓖꓴ ꓙꓳˍ ꓐꓷ꓾ ꓠꓴ ꓪꓽ ꓬꓳ-ꓠ ꓫꓵꓻ ꓟꓲ ꓙꓲ ꓖꓴ ꓙꓳˍ ꓐꓷ꓿ ꓬꓰ-ꓢꓴ ꓠꓴ ꓫꓵꓻ ꓟ ꓑꓶꓸ ꓓꓴ ꓥꓪ ꓠꓴꓽ ꓠꓬ ꓠꓴ ꓔꓯ ꓮꓽ ꓐꓽ ꓐꓹ ꓐ ꓘꓴ ꓐ ꓡ ꓟ ꓐꓰ ꓢꓯꓼ ꓟꓬ ꓝꓸ ꓟꓶ ꓢꓴ ꓒꓬꓱꓼ ꓡ ꓟ ꓠꓬ ꓬꓰ-ꓢꓴ ꓫꓵꓻ ꓟ ꓑꓶꓸ ꓓꓴ ꓥ꓿ ꓥꓪ ꓠꓴꓽ ꓚꓲꓸ ꓛꓬ ꓫꓱꓹ ꓫꓵꓻ ꓟ ꓑꓶꓸ ꓓꓴ ꓕꓲ ꓞꓲꓼ ꓕꓲ ꓑ ꓠꓴ ꓐꓰ ꓕꓲ ꓪꓺꓼ ꓔꓬ ꓙꓰ ꓠꓹ ꓟ ꓬꓲ ꓚꓱꓽ ꓟ ꓠꓴ ꓠꓲ ꓙꓽ ꓖꓶ ꓡ ꓠꓬꓲ ꓫꓸ ꓟꓴ꓿ ꓥꓪ ꓠꓴꓽ ꓚꓲꓸ ꓛꓬ ꓫꓱꓹ ꓟꓽ ꓫꓵ ꓐꓷˍ ꓠꓬ ꓛꓬꓼ ꓟꓵꓽ ꓗꓪ ꓐꓯ ꓟꓴ ꓘꓶꓽ ꓟꓶ ꓓꓴ ꓕꓲ ꓔꓲ ꓥ ꓪ꓿ ꓖꓳ ꓡꓱ ꓠꓬꓲ ꓥꓪ ꓠꓴꓽ ꓔꓯ ꓐꓹ ꓐꓽꓳ꓾ ꓠꓴ ꓕꓳ ꓶ ꓗꓪ ꓐꓯˍ ꓟ ꓡꓰ ꓐꓰ ꓮꓽ ꓟ ꓥꓪ ꓗꓸ ꓠꓯꓸ ꓛꓳ ꓠꓲꓹ ꓫꓵˍ ꓠꓬ ꓬꓲ ꓚꓲꓸ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓖꓼ ꓡꓯꓼ ꓐꓯˍ ꓡꓰ ꓐꓹ ꓐꓽꓳ꓾ ꓥꓪ ꓠꓴꓽ ꓡ ꓞꓳ ꓡꓱ ꓒꓳ-ꓡꓳ ꓕꓯ ꓡꓰ ꓕꓯ ꓔꓶꓸ ꓐ ꓡ ꓠꓹ ꓟ ꓢꓯꓼ ꓪꓽ ꓠꓴ ꓥꓪ ꓠꓴꓽ ꓔꓯ ꓧꓳꓽ ꓖꓶ ꓙ ꓡꓯ꓿ ꓥꓪ ꓠꓴꓽ ꓫꓱꓹ ꓟꓽ ꓙꓲˍ ꓟ ꓙꓵꓽ ꓢꓲ ꓒꓽꓳ ꓠꓴ ꓗꓪ ꓐꓰ ꓡꓯꓼ ꓫꓵ ꓢꓰꓼ ꓙ ꓡꓯ꓿ ꓥꓪ ꓠꓴꓽ ꓢꓰꓼ ꓟꓽ ꓧꓪꓸ ꓟꓽ ꓘꓴˍ ꓟ ꓟꓲ ꓠꓴ ꓠꓲ ꓢꓰꓼ ꓙ ꓖꓶ ꓡꓯ ꓫꓸ ꓟꓴ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿